ꓦꓽ ꓙꓵꓽ ꓢꓴ ꓔꓯ ꓧꓪꓸ ꓧꓪ ꓐꓰ ꓕꓱ ꓗꓪ ꓙꓳ ꓐꓯ ꓩꓴ ꓡ ꓥꓳ꓿ ꓕꓱ ꓗꓪ ꓑ ꓕꓲ ꓗꓪ ꓔꓬ ꓢꓴ꓾ ꓪꓽ ꓘꓴ ꓠꓬꓲ ꓗꓪ ꓔꓬ ꓢꓴ ꓐꓰ ꓶꓼ ꓤ ꓗꓪ ꓔꓬ ꓢꓴ꓾ ꓮ ꓡꓲ ꓟ ꓠ ꓠꓹ ꓟꓶ ꓠꓬ ꓖꓳ ꓟ ꓐꓱ ꓶ ꓠꓬ ꓪꓴ-ꓢ ꓐꓯ ꓘꓶ ꓠꓬ ꓛꓬꓽ ꓐꓶꓸ ꓕꓯ ꓠꓬ ꓶꓼ ꓤ ꓠꓬ ꓮꓽ ꓘꓶꓸ ꓟꓽ ꓞꓰꓽ ꓔ꓾ ꓑ ꓕꓲ ꓠꓬ ꓮꓽ ꓘꓶꓸ ꓞꓰꓽ ꓔ ꓥꓳ꓿ ꓖꓳ ꓖꓶ ꓪꓴ-ꓢ ꓐꓯ ꓘꓶ ꓠꓽ ꓡꓰ ꓶꓻ ꓛꓲ ꓡꓰ ꓠꓲ ꓖꓳ ꓡꓯꓼ ꓔꓲ ꓪꓽ ꓠꓬꓲ ꓓꓴ ꓟ ꓥ ꓪ꓿ ꓪꓴꓸ ꓠꓬꓲ ꓮ ꓡꓲ ꓗꓪ ꓠ ꓠꓹ ꓔꓬ ꓢꓴ ꓥ ꓟꓲ ꓦ ꓜꓽ ꓓꓴ ꓟꓶ ꓡꓰ ꓠꓹ ꓟ ꓪꓴ-ꓢ ꓗꓪ ꓐꓰ ꓶ ꓥꓳ ꓙꓱ ꓖꓶ ꓝꓲ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓕꓲ ꓦꓲ ꓡ ꓞꓳ ꓕꓶꓻ ꓡꓰ ꓚꓱꓹ ꓔꓯ ꓟꓳꓸ ꓚꓲꓸ ꓚ ꓢꓲ ꓙꓻ ꓡꓯꓽ ꓘꓳ ꓙꓰ ꓓꓴ ꓥ ꓪ꓿ ꓕꓱ ꓗꓪ ꓠꓬꓲ ꓟ ꓠꓬꓲꓽ ꓔꓱꓹ ꓐꓯ ꓓꓴ ꓙꓳˍ ꓡꓳ꓿ ꓬꓲ-ꓩꓴ-ꓢꓳ ꓕꓳ ꓶ 5 ꓕꓱ 32 ꓝꓲꓸ 33 ꓝꓲꓸ ꓗꓪ ꓕꓱ ꓡꓱ ꓐꓳ ꓔ ꓡꓳ꓿ ꓚꓲ ꓘꓶꓽ ꓕꓱ ꓟ ꓠꓬ ꓠꓯꓸ ꓟ ꓥ ꓡꓳ꓿ ꓖꓳ ꓡꓱ ꓥ ꓟꓲ ꓥꓪ ꓠꓬ ꓙꓲ-ꓢꓴˍ ꓐꓰ ꓘꓴ ꓜꓲ ꓞꓳ ꓔꓯ ꓖꓴ ꓢꓲ ꓐꓯˍ ꓟ ꓥ ꓡꓳ꓿ ꓠꓴ ꓪꓽ ꓕꓲ ꓣꓳ ꓛꓳꓽ ꓕꓲ ꓣꓳ ꓡꓰ ꓚꓲꓸ ꓛꓬ ꓔꓯ ꓠꓲꓹ ꓠꓴˍ ꓟ ꓡꓰ ꓐꓰ ꓚꓲꓸ ꓛꓬ ꓤ ꓟꓶ ꓔꓯ ꓠꓲꓹ ꓠꓴ꓾ ꓤ ꓟꓶˍ ꓟꓲ ꓬꓲ ꓤ ꓖꓴ ꓔꓯ ꓒꓵꓽ ꓠꓹ ꓟ ꓧꓪꓸ ꓛꓲ ꓠ ꓗꓹ ꓡꓳ꓿ ꓕꓱ ꓗꓪ ꓟꓲ ꓠꓯ ꓕꓱ ꓟ ꓠꓯꓸꓼ ꓗꓪ ꓞꓳ ꓑ ꓤ ꓐꓰ ꓤ ꓟꓶ ꓤ ꓮꓸ ꓓꓯ ꓕꓲ ꓣꓳ ꓔꓵꓸ ꓔꓬ ꓥ ꓟꓲ ꓟꓽ ꓙꓲ꓿ ꓖꓳ ꓡꓱ ꓥ ꓟ ꓑꓶꓸ ꓓꓴ ꓪꓴ-ꓢ ꓡꓰ ꓮꓸ ꓓꓯ ꓔꓯ ꓕꓲ ꓑ ꓤ ꓫꓵꓻ ꓝꓲ ꓢꓲ ꓠꓲ ꓠꓱ ꓖꓴꓽ ꓕꓲ ꓛꓲ ꓚꓵꓹ ꓓꓳ ꓡ ꓢꓲ ꓤ ꓟꓶ ꓤ ꓕꓲ ꓣꓳ ꓚꓰꓼ ꓓꓳ ꓡ ꓪ꓿ ꓮꓸ ꓓꓯ ꓫꓵꓻ ꓘꓶꓽ ꓡꓰ ꓠꓬ ꓤ ꓟꓶ ꓤ ꓲ ꓪꓽ ꓑꓵꓽ ꓓꓳ ꓡ꓿ ꓖꓳ ꓡꓱ ꓗꓸ ꓠꓯꓸ ꓢꓯꓸ ꓡ ꓝꓲ ꓪꓴ-ꓢ ꓡꓰ ꓢꓯꓼ ꓦ ꓧꓳꓽ ꓢꓲ ꓬꓲ ꓖꓳ ꓡꓱ ꓒꓬꓱꓼ ꓡꓳ꓿ ꓬꓰ-ꓢꓴ ꓫꓵꓻ ꓘꓶꓽ ꓡꓰ ꓠꓬ ꓬꓲ ꓘꓴ ꓜꓲ ꓞꓳ ꓬꓲ ꓟꓯꓸ ꓡꓰ ꓟ ꓘꓴ ꓜꓲ ꓞꓳ ꓒꓬꓱꓼ ꓡ꓿ ꓧꓪꓽ ꓒꓴ ꓧꓪꓽ ꓠꓯ ꓧꓪꓽ ꓫꓵꓻ ꓫꓵꓽ ꓮ ꓡꓲ ꓕꓲ ꓫꓵꓽ ꓢꓴ ꓔꓯ ꓥ ꓟꓲ ꓬꓲ ꓔꓯ ꓙꓵꓽ ꓢꓲ ꓘꓳ ꓣꓴ ꓢꓴ ꓥ ꓔ ꓑꓳꓸ ꓬꓲ ꓐꓰ ꓕꓲ ꓪꓺꓼ ꓬꓲ ꓙꓵꓽ ꓠꓬꓲꓸ ꓕꓲ ꓗꓪ ꓔꓬ ꓠꓹ ꓟ ꓙꓵꓽ ꓪ꓿ ꓬꓲ ꓐꓰ ꓕꓲ ꓪꓺꓼ ꓔꓬ ꓠꓹ ꓟ ꓮ ꓕꓯ ꓥ ꓟꓲ ꓕꓲ ꓞꓲꓼ ꓕꓲ ꓑ ꓔꓬ ꓠꓹ ꓟ ꓢꓲ ꓒꓽ ꓬꓰ-ꓢꓴ ꓣꓳ ꓐꓱ ꓶ ꓙꓽ ꓖꓶ ꓔ ꓪ꓿ ꓖꓳ ꓠꓬꓲ ꓮꓸ ꓓꓯ ꓬꓲꓼ ꓟꓶ ꓡꓲꓽ ꓡꓰ ꓠꓬ ꓲ ꓪꓽ ꓚꓰꓼ ꓓꓳ ꓡ꓿ ꓬꓰ-ꓢꓴ ꓬꓲꓼ ꓟꓶ ꓡꓲꓽ ꓡꓰ ꓢꓲ ꓖꓳ ꓡ ꓖꓳ ꓕꓽ ꓪꓽ ꓚꓲ ꓓꓯꓽ ꓢꓲ ꓗꓪ ꓫꓵꓻ ꓘꓶꓽ ꓡꓰ ꓢꓲ ꓡꓱꓼ ꓜꓴ ꓗꓪ ꓢ ꓦꓬꓼ ꓔꓵꓸ ꓗꓸ ꓠꓬ ꓢ ꓦꓬꓼ ꓢꓯꓸ ꓡ ꓗꓸ ꓠꓯ 52 ꓑꓮꓲ ꓗꓪ ꓠꓬ ꓢꓲꓽ ꓫꓬ ꓟ ꓬꓯꓼ ꓡ ꓢꓲ ꓠꓲ ꓬꓲ ꓘꓴ ꓜꓲ ꓞꓳ ꓬꓲ ꓟꓯꓸ ꓡꓰ ꓟ ꓖꓳ ꓡꓱ ꓒꓬꓱꓼ ꓡꓳ꓿ ꓬꓰ-ꓢꓴ ꓬꓲ ꓟꓯꓸ ꓡꓰ ꓟ ꓔꓯ ꓟꓸ ꓙ ꓑꓱꓺ ꓙ ꓢꓴ ꓠꓬ ꓢꓲꓽ ꓫꓬ ꓟ ꓦ ꓥ ꓪ꓿ ꓬꓲ ꓡꓰ ꓣꓳ ꓔꓯ ꓖꓳ ꓟꓳꓸ ꓖꓶ ꓡ ꓢꓲ ꓠꓲ ꓮ ꓡꓲ ꓐꓰ ꓢꓲ ꓐꓲ ꓜꓲꓼ ꓡꓰ ꓠꓹ ꓟ ꓣꓳ ꓔꓯ ꓟꓸ ꓔꓬ ꓓꓴ ꓟ ꓥꓳ꓿ ꓖꓳ ꓠꓬꓲ ꓕꓱ ꓟ ꓠꓬꓲꓽ ꓟ ꓡ ꓞꓳ ꓝꓴꓲ ꓟ ꓞꓳ ꓑ ꓙꓽ ꓐꓰ ꓤ ꓟꓶ ꓤ ꓝꓴꓲ ꓟ ꓠꓬ ꓘꓴ ꓜꓲ ꓞꓳ ꓐꓰ ꓬꓰ-ꓢꓴ ꓔꓯ ꓝꓴꓲ ꓟ ꓬꓲ ꓔꓯ ꓐꓬꓱꓼ ꓬꓲ ꓶꓻ ꓥꓳ ꓥ꓿ ꓬꓲ ꓚꓵ ꓟ ꓠꓯ ꓬꓰ-ꓢꓴˍ ꓐꓰ ꓘꓴ ꓜꓲ ꓞꓳ ꓔꓯ ꓔꓯ ꓔꓬ ꓟ ꓶꓻ ꓥꓳꓽ ꓟ ꓠꓯ ꓞꓳ ꓑ ꓙꓽ ꓐꓰ ꓤ ꓟꓶ ꓤ ꓟꓲ ꓠꓯ ꓞꓳ ꓤ ꓐꓴ ꓟꓲ ꓬꓲ ꓶꓻ ꓥꓳꓽ ꓕꓲ ꓕꓲ ꓫꓵꓽ ꓥ ꓢꓲ ꓐꓷ ꓐꓯˍ ꓟ ꓠꓬꓲꓽ ꓔꓱꓹ ꓗꓪ ꓙꓻ ꓡꓯꓽ ꓘꓳ ꓙꓰˍ ꓥꓳ꓿ ꓢꓳ-ꓡꓳ-ꓟꓳ ꓟꓴ ꓖꓪ 5 ꓕꓱ 20 ꓝꓲꓸ ꓗꓪ ꓕꓱ ꓡꓱ ꓐꓳ ꓔ꓿ ꓥꓪ ꓬꓲꓼ ꓟꓶ ꓡꓰˍ ꓟꓲ ꓥꓪ ꓠꓲꓹ ꓟ ꓠꓽ ꓧꓪꓸ ꓛꓲ ꓔꓬ ꓡꓳ꓿ ꓠ ꓠꓹ ꓥꓪ ꓠꓲꓹ ꓠꓵ ꓒ ꓠꓬ ꓗꓹ ꓘꓶꓽ ꓲꓼ ꓔꓬ ꓡꓳ꓿ ꓬꓲ ꓡꓰ ꓥꓪ ꓠꓬꓲ ꓟꓳ꓾ ꓥꓪ ꓠꓲꓹ ꓠꓵ ꓟꓳ꓾ ꓥꓪ ꓮꓸ ꓖꓴ꓾ ꓥꓪ ꓙꓲ ꓓꓰ ꓡꓰ ꓢꓴ꓾ ꓥꓪ ꓔꓯ ꓗꓹ ꓘꓶꓽ ꓒꓴ ꓖꓶ ꓡꓯ꓿ ꓥꓪ ꓪꓴꓸ ꓓꓵˍ ꓐꓰ ꓪꓴꓸ ꓞꓱꓻ ꓠꓬ ꓢ ꓗꓪ ꓕꓯ ꓟ ꓬꓹ ꓚꓵ ꓡꓰ ꓒ ꓡꓰꓳ ꓐꓯˍ ꓡꓳ꓿ 3 ꓝꓲ ꓖꓳ ꓕꓯ ꓥꓪ ꓡꓰ ꓥꓪ ꓐꓵ ꓞꓶꓽ ꓡꓵꓸ ꓢꓲ ꓬꓲꓼ ꓔ ꓗꓷꓳ꓿ ꓝꓮꓲ ꓖꓪꓽ ꓠꓲꓹ ꓟꓽ ꓫꓵ꓿ ꓥꓪ ꓛꓲ ꓒꓯꓹ ꓟꓲ ꓞꓶꓽ ꓗꓷꓳ꓿ ꓝꓮꓲ ꓟꓽ ꓫꓬ ꓗꓷ ꓡꓰ ꓝꓲ ꓠꓲꓹ ꓟꓽ ꓫꓵ ꓐꓯ ꓖꓶꓳ꓿ ꓖꓳ ꓟ ꓗꓸ ꓠꓯꓸ ꓒꓬꓱꓼ ꓡ ꓟ ꓔꓯ ꓡꓳꓸ ꓠꓬ ꓕꓯ 6 ꓝꓲꓸ ꓗꓪ꓾ 5 ꓕꓱ 6 ꓝꓲꓸ ꓗꓪ ꓥꓪ ꓡꓰ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓗꓷ ꓠꓬ ꓬꓲ ꓠꓽ ꓔꓲꓸ ꓒꓳꓹ ꓢꓲ ꓙꓰ ꓗꓷ ꓐꓷ꓿ ꓬꓲ ꓢꓯꓼ ꓑ ꓙꓽ ꓠꓲꓹ ꓫꓵˍ ꓟꓲ ꓑ ꓙꓽ ꓪ ꓟꓽ ꓓꓻꓳ꓿ ꓬꓲ ꓔꓯ ꓧꓪˍ ꓟꓲ ꓧꓪ ꓟꓽ ꓟꓶ꓿ ꓬꓲ ꓔꓯ ꓘꓴˍ ꓟꓲ ꓟꓽ ꓓ ꓔꓳ ꓡꓺꓳ꓿ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓠꓵꓻ ꓠꓲꓹ ꓟ ꓠꓽ ꓠꓲ ꓕꓲ ꓡꓲ ꓔ ꓕꓽ ꓢꓲ ꓠꓲ ꓕꓲ ꓦꓲ ꓡ ꓞꓳ ꓠꓲ ꓔꓬ ꓙꓵ ꓥ꓿ ꓜꓽ ꓟ ꓠꓲ ꓮꓽ ꓫꓵ ꓡ ꓫꓵ ꓡ ꓠꓲꓹ ꓠꓵ ꓖꓶ ꓜꓽ ꓟꓶ ꓟ ꓪꓴꓸ ꓡꓰ ꓟꓽ ꓠꓲꓹ ꓠꓵ ꓡ ꓕꓽ ꓕꓲ ꓦꓲ ꓡ ꓞꓳ ꓒꓬꓱꓼ ꓡ ꓟꓽ ꓓ꓿ ꓜꓽ ꓟꓶ ꓟ ꓠꓬ ꓠꓲꓹ ꓠꓵ ꓫꓬꓼ ꓖꓶ ꓞꓳ ꓑ ꓜꓽ ꓟ ꓙꓲꓽ ꓖꓶ ꓟꓽ ꓔ ꓕꓽ ꓠꓽ ꓕꓲ ꓦꓲ ꓡ ꓞꓳ ꓠꓽ ꓒꓬꓱꓼ ꓡ ꓟꓽ ꓓ꓿ ꓕꓲ ꓗꓪ ꓢꓳ-ꓡꓳ-ꓟꓳ ꓟꓴꓽ ꓖꓪ 5 ꓕꓱ 20 ꓝꓲꓸ ꓗꓪ ꓠꓬ ꓟꓯꓸ ꓡꓯꓸ ꓒ ꓠꓬ ꓮꓽ ꓘꓶꓸ ꓠꓲꓹ ꓠꓵ ꓟꓯꓸ ꓡꓯꓸ ꓟ ꓔꓯ ꓖꓳ ꓡꓱ ꓢꓲ ꓥꓪ ꓠꓲꓹ ꓠꓵ ꓟꓳ꓾ ꓥꓪ ꓠꓬꓲ ꓟꓳ꓾ ꓥꓪ ꓙꓲ ꓓꓰ ꓢꓴ꓾ ꓥꓪ ꓮꓸ ꓖꓴ꓾ ꓥꓪ ꓔꓯ ꓗ ꓘꓶꓽ ꓒꓴ ꓖꓶ ꓡꓯ꓿ ꓢ ꓘꓪ ꓙꓬ ꓝꓲꓸ ꓕꓯ ꓕꓱ ꓟ ꓠꓬ ꓙꓬ ꓝꓲꓸ ꓙꓬ ꓟꓵꓽ ꓗꓪ ꓔꓬ ꓟ ꓠꓬꓲ ꓔꓲ ꓟꓵꓽ ꓪꓽ ꓔꓲ ꓟꓵꓽ ꓗꓪ ꓔꓬ ꓟ ꓡꓰ ꓐꓰ ꓗꓹ ꓪꓴꓸ ꓞꓱꓻ ꓡꓰ ꓬꓯꓼ ꓚꓵ ꓡꓰ ꓒ ꓬꓰ ꓖꓴ ꓙꓬ ꓠꓲ ꓛꓶꓽ ꓡꓶꓽ ꓛꓶꓽ ꓡꓶꓽ ꓔ ꓢꓲ ꓠꓲ ꓐꓯ ꓡꓯꓼ ꓗꓹ ꓘꓶꓽ ꓒꓴ ꓡꓰ ꓟ ꓖꓲ ꓡꓳ꓿ ꓟꓲꓽ ꓦꓲ ꓟꓲꓽ ꓦꓲ ꓙꓱꓽ ꓙꓬ ꓠꓲ ꓔꓳꓹ ꓟꓽ ꓓ ꓡ ꓪ ꓐꓯ ꓢꓲ ꓗꓹ ꓘꓶꓽ ꓲꓼ ꓡ ꓐꓷ꓿ ꓖꓳ ꓕꓯ ꓦꓲ ꓘꓴꓽ ꓬꓲꓼ ꓔ ꓠꓬꓲꓽ ꓢꓴ ꓟ ꓡꓰ ꓐꓯ ꓚꓳꓹ ꓐꓯ ꓕꓽ ꓠꓲꓹ ꓞ ꓔꓴ ꓢꓲ ꓒꓴ ꓓꓴ ꓠꓽ ꓟꓽ ꓥ ꓢꓲ ꓠꓲ ꓬꓰ ꓕꓲ ꓑꓹ ꓢꓲ ꓧꓪꓽ ꓧꓪ ꓚꓬꓴ ꓥꓳ ꓐꓯ ꓛꓶꓽ ꓶꓻ ꓠꓲ ꓥ ꓛꓲ ꓒꓯꓹ ꓞꓲꓽ ꓗꓷꓳ꓾ ꓥ ꓐꓴ ꓞꓲꓽ ꓗꓷ ꓟꓽ ꓖꓪ ꓦ꓿ ꓮꓳ ꓠꓲ ꓪꓴꓸ ꓗꓪ ꓗ ꓘꓶꓽ ꓒꓴ ꓡ ꓠꓹ ꓟ ꓥꓪ ꓡꓯꓼ ꓟꓽ ꓕꓱ ꓔꓴ ꓡ ꓠꓲꓹ ꓟꓽ ꓫꓵ꓾ ꓛꓲ ꓒꓯꓹ ꓔꓯ ꓟꓲ ꓟꓽ ꓫꓬ ꓗꓷ ꓡꓰ ꓝꓲ ꓠꓲꓹ ꓟꓽ ꓫꓵ꓾ ꓐꓵ ꓞꓶꓽ ꓗꓷ ꓝꓮꓲ ꓖꓪꓽ ꓠꓲꓹ ꓟꓽ ꓫꓵ꓿ ꓐꓯ ꓗ ꓠꓬꓲ ꓤ ꓠꓲ ꓢ ꓬꓰˍ ꓟ ꓐꓯ ꓘꓶ ꓕꓱ ꓔ ꓖꓳ ꓢ ꓟ ꓠꓬ ꓠꓵꓻ ꓠꓲꓹ ꓗꓪ ꓐꓰ ꓬꓲ ꓔꓯ ꓘꓴ ꓔꓬ꓿ ꓖꓳ ꓡꓱ ꓥ ꓟꓲ ꓬꓲ ꓠꓬ ꓡꓯꓼ ꓓꓰꓽ ꓞꓲꓹ ꓑ ꓧꓳꓹ ꓞꓲꓹ ꓓꓰꓽ ꓒꓲꓸ ꓫꓵꓽ ꓞꓲꓹ ꓐꓰ ꓒꓳꓹ ꓖꓶ ꓔꓬ ꓟ ꓑꓶꓸ ꓓꓴ ꓟꓯꓸ ꓡꓯꓸ ꓒ ꓙꓰ ꓗꓷꓳ꓿ ꓝꓮꓲ ꓔꓴ ꓡ ꓢꓲ ꓧꓪ ꓗꓷˍ ꓟꓲ ꓧꓪ ꓟꓳꓻ ꓟꓽ ꓓ꓿ ꓬꓲ ꓖꓳ ꓡꓱ ꓒꓬꓱꓼ ꓡꓳ ꓐꓯˍ ꓟ ꓔꓯ ꓟꓳꓸ ꓕꓱ ꓗꓪ ꓢꓷꓸ ꓪ ꓓꓻ ꓥ꓿ ꓖꓳ ꓟ ꓠꓬ ꓠꓴ ꓡꓰ ꓠꓲꓹ ꓠꓵ ꓥ ꓡꓰ ꓠꓲꓹ ꓠꓵ ꓕꓽ ꓢꓲ ꓠꓲ ꓒꓬꓱꓼ ꓡ ꓥ ꓐꓯˍ ꓟ ꓠꓬ ꓡꓯꓼ ꓗꓹ ꓘꓶꓽ ꓒꓴ ꓡꓯꓼ ꓐꓯ ꓕꓽ ꓟꓽ ꓖꓪꓽ ꓖꓪꓽ ꓖꓶ ꓒꓴ ꓬꓰˍ ꓟ ꓠꓲꓹ ꓞ ꓛꓲ ꓠꓲꓹ ꓟꓽ ꓓꓱꓼ ꓓꓱꓼ ꓖꓶ ꓠꓲꓹ ꓞ ꓔꓶ ꓬꓰˍ ꓟ ꓳꓸ ꓕꓽ ꓠꓬ ꓠꓵꓻ ꓠꓲꓹ ꓠꓬ ꓪ ꓜꓲ ꓪꓴꓽˍ ꓥꓳ ꓟꓽ ꓥ ꓡ꓿ ꓖꓳ ꓡꓱ ꓥ ꓟꓲ ꓲ ꓡꓲ ꓤ ꓲ ꓡꓲ ꓠꓬ ꓡꓯꓼ ꓠꓬꓹ ꓕꓽ ꓠꓽ ꓠꓲ ꓟꓯꓸ ꓡꓯꓸ ꓒ ꓥ ꓟꓲ ꓕꓲ ꓪꓺꓼ ꓔꓬ ꓟꓽ ꓐ ꓡ ꓐꓰ ꓢꓷꓸ ꓪ ꓓꓻˍ ꓡꓳ꓿ ꓘꓴ ꓜꓲ ꓞꓳ ꓐꓴ ꓠꓬꓲꓸ ꓟꓲ ꓣꓳ ꓘꓴ ꓜꓲ ꓞꓳ ꓐꓴ ꓔꓯ ꓥ ꓟꓲ ꓖꓳ ꓡꓱ ꓥꓳ꓿ ꓡꓴꓽ ꓘꓹ 14 ꓕꓱ 17 ꓝꓲꓸ 21 ꓝꓲꓸ ꓗꓪ ꓡꓳꓸ ꓠꓬ ꓕꓯ ꓡꓴꓽ ꓘꓹ ꓔꓳ ꓶ 14 ꓕꓱ 17 ꓝꓲꓸ 21 ꓝꓲꓸ ꓗꓪ ꓡꓳꓸ ꓠꓬ ꓕꓯ ꓜꓽ ꓟꓶ ꓚꓱꓹˍ ꓟ ꓑꓮꓲ ꓔꓯ ꓥꓳ꓿ ꓥ ꓠꓬ ꓪ ꓔꓲ ꓑꓮꓲ ꓔꓯ ꓥꓳ ꓕꓲ ꓟ ꓘꓴ ꓔ ꓥ꓿ ꓬꓲ ꓪꓴꓸ ꓡꓰ ꓒꓲ-ꓤ ꓟ ꓠꓬ ꓖꓶ ꓔ ꓐꓷ꓾ ꓡꓯꓼ ꓒꓯꓼ ꓝꓸ ꓑꓯꓼ ꓗꓪ ꓡ ꓠꓹ ꓟ ꓪ ꓔꓲ ꓑꓮꓲ ꓗꓪ ꓡ ꓠꓹ ꓟ ꓘꓴ ꓕꓳ ꓶ ꓟ ꓠꓬ ꓖꓶ ꓔ ꓐꓷ꓿ ꓑꓮꓲ ꓙꓽ ꓖꓶ ꓖꓳ ꓡꓱ꓾ ꓮꓸ ꓠꓬꓽ ꓙꓵꓽ ꓢꓰꓼ ꓖꓳ ꓡꓱ꓾ ꓜꓽ ꓓꓴ ꓓꓳꓻ ꓓꓴ ꓙꓽ ꓖꓶ ꓖꓳ ꓡꓱ꓾ ꓲ ꓔ ꓖꓳ ꓡꓱ ꓪ꓾ ꓮ ꓟꓶ ꓠꓬ ꓜꓽ ꓡ ꓓꓻ ꓪ ꓐꓯˍ ꓟ ꓬꓲ ꓙꓵꓹ ꓛꓲ ꓡ ꓕꓯ ꓚꓳ ꓑꓸ ꓔꓯ ꓝꓲ ꓐꓴ ꓗꓷ ꓢꓲ ꓙꓽ ꓘꓴ ꓬꓰ ꓐꓯ ꓕꓽ ꓧꓶꓸ ꓕꓯ ꓘꓴ ꓔ ꓢꓴ ꓐꓴ ꓔꓯ ꓘꓴ ꓬꓰ ꓕꓽ ꓡꓰ ꓐꓯˍ꓿ ꓳ ꓠꓬꓲꓸ ꓟꓲ ꓠꓽ ꓥꓪ ꓦ ꓟꓲ ꓮꓽ ꓟꓲ ꓕꓽ ꓥꓪ ꓦ ꓟꓲ ꓕꓲ ꓡꓯꓼ ꓪꓴꓻ ꓔ ꓟ ꓑꓶꓸ ꓓꓴ ꓦ ꓟꓲ ꓖꓳ ꓟ ꓪꓽ ꓓꓲ ꓥ ꓟꓽ ꓥ꓾ ꓡꓳ ꓘꓳꓽ ꓥ ꓟꓽ ꓥ꓾ ꓬꓲ ꓕꓲ ꓫꓵꓻ ꓗꓪ ꓮꓸ ꓑꓸ ꓙꓳ ꓟꓽ ꓙꓳ꓾ ꓬꓲ ꓜꓲ ꓐꓰ ꓔꓱꓽ ꓠꓬꓲ ꓠꓹ ꓟ ꓥ ꓦ ꓟꓲ ꓔꓯ ꓔꓱꓽ ꓠꓬꓲ ꓡꓯꓼ ꓠꓹ ꓟ ꓬꓲ ꓙꓲꓽ ꓟ ꓢꓪꓸ ꓗꓷ ꓪ꓿ ꓖꓳ ꓡꓱ ꓠꓬꓲ ꓪ ꓔꓲ ꓑꓮꓲ ꓗꓪ ꓜꓽ ꓜꓽ ꓡ ꓪ ꓟꓽ ꓓ ꓬꓰ ꓪ ꓐꓰ ꓪ ꓔꓲ ꓔꓯ ꓕꓱ ꓡꓱ ꓐꓯ ꓙ ꓖꓴ ꓫꓸ ꓟꓳ ꓪ꓿ ꓦ ꓟꓲ ꓔꓯ ꓢꓸ ꓬꓲꓼ ꓙꓳ꓿ ꓝꓮꓲ ꓕꓲ ꓣꓳ ꓠꓲ ꓝꓮꓲ ꓕꓲ ꓣꓳ ꓐꓯ ꓡ ꓟ ꓠꓬ ꓝꓮꓲ ꓕꓲ ꓣꓳ ꓔꓯ ꓘꓴ ꓗꓸ ꓥ ꓟꓲ ꓮ ꓟꓲ ꓕꓽ ꓢꓲ ꓥꓪ ꓠꓬꓲꓽ ꓥꓪ ꓝꓴꓲ ꓪꓴꓻ ꓔ ꓥ꓿ ꓖꓳ ꓠꓬ ꓠꓬꓲꓽ ꓕꓱ ꓟ ꓙꓲ ꓟꓽ ꓙꓲ ꓜꓻ ꓫꓵꓽ ꓠꓬꓲ ꓠ ꓔ ꓥ꓿ ꓦ ꓟꓲ ꓟꓽ ꓞꓸ ꓠꓬꓲ ꓠ ꓔ ꓥ꓿ ꓮꓸ ꓟꓲꓽ ꓟ ꓮꓸ ꓠꓬꓲꓽ ꓟ ꓪꓴꓻ ꓞꓳ ꓡꓰ ꓟꓽ ꓪꓴꓻ ꓞꓳ ꓡꓰ ꓐꓯˍ ꓟ ꓪꓴꓸ ꓡꓰ ꓠꓬꓲ ꓪ ꓔꓲ ꓜꓻ ꓜꓯꓼ ꓑꓯꓼ ꓘꓴˍ ꓟ ꓗꓪ ꓥ ꓡ ꓟꓽ ꓪ ꓡꓰꓳ꓿ ꓖꓳ ꓡꓱ ꓠꓬꓲ ꓮ ꓡꓲ ꓟꓽ ꓬꓰ ꓪ ꓖ ꓖꓶ ꓡꓯꓹ ꓐꓰ ꓐꓯ ꓖꓶ ꓐꓰ ꓝꓲ ꓩꓴ ꓗꓷꓳ꓿ ꓝꓮꓲ ꓕꓲ ꓣꓳ ꓠꓬ ꓡꓰ ꓐꓯˍ ꓝꓮꓲ ꓕꓲ ꓠꓬ ꓮ ꓬꓲ ꓥ ꓖꓶ ꓠꓬꓲꓸ ꓟꓲ ꓔꓲ ꓡꓯꓼ ꓒꓯꓹ ꓝꓸ ꓠꓽ ꓟ ꓥ ꓜꓽ ꓟꓶ ꓧꓪ ꓠꓽ ꓟ ꓡꓯꓼ ꓒꓯꓹ ꓝꓸ ꓠꓽ ꓟ ꓙꓽ ꓖꓶ ꓖꓳ ꓡꓱ ꓟ ꓑꓶꓸ ꓓꓴ ꓪ ꓔꓲ ꓑꓮꓲ ꓗꓪ ꓡ ꓟꓽ ꓪ꓿ ꓕꓱ ꓡꓱ ꓐꓯ ꓖꓶ ꓐꓰ ꓐꓯ ꓗꓷꓳ꓿ ꓕꓱ ꓡꓱ ꓗꓷ ꓡꓰ ꓟ ꓑꓶꓸ ꓓꓴ ꓪ ꓔꓲ ꓮꓽ ꓘꓶꓸ ꓠꓲꓹ ꓟ ꓦꓶˍ ꓥ ꓠꓲ ꓘꓴꓻ ꓔ ꓟ ꓧꓶꓸ ꓕꓯ ꓡꓰ ꓘꓴꓻ ꓔ ꓟ ꓔꓯ ꓠꓬ ꓟꓽ ꓒꓵꓽ ꓢꓲ ꓠꓲ ꓕꓲ ꓣꓳ ꓗꓸ ꓠꓯꓸ ꓕꓲ ꓣꓳ ꓢꓸ ꓬꓰˍ ꓟ ꓑꓶꓸ ꓓꓴ ꓬꓲ ꓪꓴꓸ ꓘꓴꓻ ꓔ ꓢꓴ ꓔꓯ ꓠꓬ ꓥꓪ ꓑꓮꓲ ꓗꓪ ꓕꓲ ꓘꓶꓽˍ ꓟꓲ ꓟꓽ ꓢꓳꓽ ꓠꓬꓲ ꓝꓲ ꓐꓰ ꓐꓯ ꓗꓷꓳ꓿ ꓗꓳꓸ ꓟ ꓡꓰ ꓐꓰ ꓠꓬꓲꓸ ꓟꓲ ꓟꓲ ꓠꓯ ꓞꓳ ꓤ ꓐꓴ ꓥ ꓟꓲ ꓢꓲ ꓒꓽ ꓬꓰ-ꓢꓴ ꓠꓬ ꓣꓳ ꓔꓯ ꓠꓲꓹ ꓠꓵ ꓢꓲ ꓬꓲ ꓣꓳ ꓐꓱ ꓶ ꓢꓯꓼ ꓟꓬ ꓖꓶ ꓗꓷ꓿ ꓬꓳ-ꓦ 19 ꓕꓱ 30 ꓝꓲꓸ ꓗꓪ ꓡꓳꓸ ꓠꓬ ꓕꓯ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ꓿ ꓫꓵꓻ ꓟꓽ ꓫꓵ ꓐꓽ ꓥꓶ ꓗꓸ ꓠꓬꓲ ꓥ ꓟꓲ ꓬꓲꓻ ꓙꓬ ꓐꓰ ꓫꓵꓽ ꓐꓱ ꓡ ꓟ ꓑꓶꓸ ꓓꓴ ꓢꓯꓼ ꓟꓬ ꓞꓷꓹ ꓗꓷ ꓟ ꓚꓵ ꓡꓰꓳ ꓚꓬꓹ ꓡꓰꓳ꓿ ꓖꓳ ꓠꓬꓲ ꓬꓲ ꓔꓯ ꓖꓸ ꓘꓴ ꓡꓱꓼ ꓙꓳ ꓗꓪ ꓔꓵꓸ ꓗꓷ ꓟꓯꓼ ꓤ ꓡꓳꓸ ꓔꓬ ꓢ ꓦꓬꓼ ꓗꓸ ꓠꓯꓸ ꓢꓯꓸ ꓬꓲꓼ ꓡꓳ꓿ ꓠꓬꓲꓸ ꓟꓲ ꓠꓴ ꓐꓱ ꓶ ꓥꓪ ꓐꓱ ꓶ ꓬꓰ-ꓢꓴ ꓠꓬ ꓠꓲꓹ ꓠꓵ ꓢꓲ ꓢꓯꓼ ꓟꓬ ꓖꓶ ꓗꓷꓳ꓿ ꓡꓯꓼ ꓐꓳ ꓔꓶꓸ ꓓꓴ ꓗꓪ ꓛꓳꓽ ꓪꓴꓸ ꓛꓳꓽ ꓛꓳꓽ ꓠꓽ ꓦꓳꓹ ꓦꓳꓹ ꓠꓬꓲ ꓧꓳ ꓝꓲ ꓕꓯ ꓠꓬꓲ ꓮ ꓗꓷ ꓫꓸ ꓙꓵ ꓢꓲ ꓠꓲ ꓞꓳ ꓤ ꓫꓸ ꓙꓵ ꓡꓰ ꓟꓽ ꓫꓸ ꓙꓵ ꓕꓱ ꓡꓱ ꓐꓰ ꓣꓳ ꓐꓱ ꓶ ꓕꓱ ꓡꓱ ꓠꓵ ꓠꓲꓹ ꓟ ꓖꓶ ꓗꓷꓳ꓿ ꓬꓰ-ꓢꓴ ꓠꓬ ꓣꓳ ꓔꓯ ꓠꓲꓹ ꓠꓵ ꓢꓲ ꓕꓱ ꓟꓬ ꓫꓵꓽ ꓣꓳ ꓔꓯ ꓖꓶ ꓡꓺꓳ꓿ ꓖꓳ ꓡꓱ ꓥ ꓟꓲ ꓣꓳ ꓠꓽ ꓮꓸ ꓠꓬꓲꓽ ꓔꓯ ꓢꓸ ꓬꓲꓼ ꓗꓹ꓾ ꓦ ꓟꓲ ꓔꓯ ꓢꓸ ꓬꓲꓼ ꓗꓹ꓾ ꓪꓴꓽ ꓧꓶˍ ꓟ ꓔꓯ ꓢꓸ ꓬꓲꓼ ꓗꓹ꓾ ꓕꓱ ꓡꓱ ꓗꓷ ꓡꓰ ꓕꓽ ꓠꓽ ꓠꓲ ꓢꓲ ꓒꓽ ꓠꓲ ꓠꓲ ꓥꓳ ꓠꓲ ꓟꓽ ꓐꓯ ꓡ ꓠ ꓔ ꓐꓷ ꓐꓰ ꓢꓷ ꓪ ꓓꓻ ꓥ꓿ ꓠꓬꓲ ꓟꓲ ꓣꓳ ꓥ ꓟꓲ ꓕꓱ ꓡꓱ ꓜꓲꓼ ꓓꓴ ꓗꓪ ꓢ ꓦꓬꓼ ꓟꓶꓼ ꓘꓶꓽ ꓜꓲꓼ ꓓꓴ꓾ ꓛꓳꓼ ꓦꓬꓼ ꓟꓶꓼ ꓘꓶꓽ ꓜꓲꓼ ꓓꓴ꓾ ꓪꓴ-ꓢ ꓔꓯ ꓫꓱꓸ ꓖꓶˍ ꓟ ꓬꓲ ꓙꓵꓹ ꓗꓪ ꓚꓽ ꓚꓽ ꓐꓯ ꓥꓳ ꓐꓯ ꓠꓬ ꓘꓳ ꓬꓰ ꓟꓴꓽ ꓖꓪ ꓖꓶ ꓮ ꓔꓯ ꓤ ꓝꓰꓸ ꓢꓲ ꓠꓲ ꓡꓯꓼ ꓫꓵ ꓡꓯꓼ ꓟꓽ ꓠꓽ ꓠꓽ ꓖꓪ ꓪ ꓠꓹ ꓟ ꓖꓶ ꓠꓲ ꓢꓯꓼ ꓕꓵꓼ ꓠꓽ ꓔ꓿ ꓕꓱ ꓡꓱ ꓫꓵꓽ ꓙꓵꓹ ꓠꓽ ꓠꓬꓲꓸ ꓟꓲ ꓕꓱ ꓕꓲ ꓙꓵꓹ ꓟ ꓠꓽ ꓠꓴ ꓜꓶꓻ ꓗꓪ ꓠꓽ ꓝꓮꓲ ꓕꓲ ꓧꓪꓸ ꓠꓽ ꓮ ꓕꓽ ꓡꓰ ꓟꓽ ꓚꓳ ꓡ ꓟ ꓡꓽ ꓖꓶ ꓟꓽ ꓡꓽ ꓡ꓾ ꓚꓳ ꓖꓶ ꓟꓽ ꓚꓳ ꓡ꓿ ꓕꓱ ꓡꓱ ꓫꓵꓽ ꓙꓵꓹ ꓧꓪ ꓟꓴ ꓟꓽ ꓓ꓿ ꓕꓱ ꓡꓱ ꓗꓳꓸ ꓬꓲꓼ ꓟꓽ ꓓꓰꓽ ꓥꓳ꓿ ꓟꓲꓽ ꓙꓬ ꓙꓰ꓾ ꓟꓲꓽ ꓙꓬ ꓙꓰ꓾ ꓟꓲꓽ ꓙꓬ ꓙꓰ ꓫꓵꓻ ꓘꓶꓽ ꓗꓪ ꓛꓲ ꓡꓱꓼ ꓜꓴ ꓔꓵꓸ ꓗꓪ ꓛꓲ ꓟꓲꓽ ꓙꓬ ꓙꓰˍ ꓟ ꓓꓰꓽ ꓥꓳ꓿ ꓪꓴ-ꓢ ꓡꓰ ꓠꓴ ꓔꓯ ꓢꓪꓸ ꓩꓴ ꓡ ꓕꓯ ꓠꓴ ꓔꓯ ꓟꓲ ꓠꓯ ꓗꓪ ꓕꓲ ꓠꓬ ꓘꓳꓼ ꓢꓯꓸ ꓔꓬ ꓝꓴ ꓡꓰ꓿ ꓮ ꓡꓯ ꓬꓲ ꓧꓶ ꓟ ꓠꓴ ꓕꓲ ꓠꓬꓲ ꓟ ꓗꓪ ꓕꓲ ꓫꓵꓽ ꓟ ꓕꓲ ꓫꓵꓽ ꓟ ꓕꓲ ꓫꓵꓽ ꓟ ꓐꓰ ꓣꓳ ꓔꓯ ꓢꓪꓸ ꓟꓸ ꓡ ꓕꓽ ꓮ ꓡꓲ ꓗ ꓡ ꓠ ꓔ꓿ ꓕꓱ ꓡꓱ ꓫꓵꓽ ꓔꓯ ꓟꓲ ꓓꓵꓽ ꓙꓽ ꓢꓲ ꓠꓲ ꓢꓲ ꓒꓽ ꓬꓰ-ꓢꓴ ꓠꓬ ꓥꓪ ꓠꓴꓽ ꓔꓯ ꓠꓲꓹ ꓠꓵ ꓢꓲ ꓥꓪ ꓠꓴꓽ ꓐꓱ ꓶ ꓢꓯꓼ ꓟꓬ ꓖꓶ ꓗꓷꓳ꓿ ꓥꓪ ꓠꓴꓽ ꓠꓽ ꓬꓲ ꓔꓯ ꓢꓯꓼ ꓟꓬ ꓖꓶ ꓪ ꓟꓽ ꓘꓴꓻ ꓖꓶ꓿ ꓬꓲ ꓔꓯ ꓠꓲꓹ ꓠꓵ ꓟ ꓑꓶꓸ ꓓꓴ ꓬꓲ ꓔꓯ ꓫꓱꓸ ꓖꓶˍ ꓥ꓿ ꓬꓲ ꓔꓯ ꓠꓲꓹ ꓠꓵ ꓟ ꓑꓶꓸ ꓓꓴ ꓦ ꓡꓱ ꓢꓴ ꓐꓰ ꓕꓲ ꓠꓲꓹ ꓕꓲ ꓪꓺꓼ ꓜꓲ ꓡꓯꓽ ꓘꓳ ꓢꓲ ꓠꓲ ꓕꓱ ꓡꓱ ꓐꓰ ꓪꓽ ꓘꓴ ꓙ ꓡꓯꓽ ꓘꓳ꓾ ꓠꓲꓹ ꓥꓳ ꓟꓬ ꓥꓳ ꓡꓯꓽ ꓘꓳ ꓢꓲ ꓠꓲ ꓕꓱ ꓡꓱ ꓕꓲ ꓠꓲꓹ ꓕꓲ ꓪꓺꓼ ꓜꓲ ꓡꓯꓽ ꓘꓳˍ ꓟ ꓳꓸ ꓟ ꓟꓲ ꓙꓵꓻ ꓢꓴ ꓬꓲ ꓟꓯꓸ ꓡꓰ ꓟ ꓠꓬ ꓪꓴꓸ ꓓꓵ ꓠꓬ ꓙꓵꓻ ꓢꓴ ꓖꓳ ꓓꓱ ꓠꓬ ꓣꓳꓽ ꓪ ꓙꓵꓻ ꓢꓴ꓾ ꓠꓴ ꓡꓰ ꓬꓰ-ꓢꓴ ꓖꓳ ꓓꓱ꓾ ꓥ ꓡꓰ ꓬꓰ-ꓢꓴ ꓖꓳ ꓓꓱ ꓕꓽ ꓬꓲ ꓖꓳ ꓓꓱ ꓟ ꓜꓯꓻ ꓜꓳꓽ ꓡꓯꓽ ꓘꓳ ꓢꓲ ꓕꓲ ꓠꓲꓹ ꓕꓲ ꓪꓽ ꓫꓴꓹ ꓡꓯꓽ ꓘꓳ ꓧꓳꓹ ꓡꓯꓽ ꓘꓳ ꓟ ꓬꓲ ꓟꓸ ꓟꓲ ꓟꓽ ꓬꓰ ꓟꓽ ꓓ꓿ ꓪꓴ-ꓢ ꓐꓯ ꓘꓶ ꓠ ꓠꓹ ꓢꓲ ꓠꓲ ꓪꓴ-ꓢ ꓐꓯ ꓘꓶ ꓗꓪ ꓐꓯˍ ꓟ ꓡꓰ ꓐꓰ ꓕꓱ ꓡꓱ ꓠ ꓡꓳꓹ ꓒꓵꓽ ꓛꓳ ꓔꓬ ꓕꓯ ꓬꓰ-ꓢꓴ ꓔꓯ ꓠꓲꓹ ꓠꓵˍ ꓟ ꓗꓸ ꓚꓵ ꓥꓳ꓿ ꓟꓽ ꓥ ꓢꓲ ꓑ ꓧꓳꓹ ꓠꓲ ꓓꓰꓽ ꓒꓲꓹ ꓫꓵꓽ ꓠꓬꓲ ꓮ ꓡꓲ ꓠꓽ ꓮ ꓡꓲ ꓬꓲ ꓫꓵꓹ ꓙꓵꓽ ꓑ ꓧꓳꓹ ꓓꓴ ꓐꓯ ꓐꓯ ꓖꓴ ꓟꓽ ꓓ ꓙꓳˍ ꓥꓳ ꓥ꓿ ꓖꓳ ꓡꓱ ꓬꓰˍ ꓥ ꓟꓲ ꓠꓴ ꓚꓵ ꓚꓵ ꓑ ꓧꓳꓹ ꓔꓬ ꓡ꓾ ꓮ ꓡꓲ ꓥ ꓡ꓾ ꓠꓲꓹ ꓠꓵ ꓢꓲ ꓬꓰˍ ꓡ꓾ ꓟꓽ ꓠꓲꓹ ꓠꓵˍ ꓡ꓾ ꓢꓲ ꓒꓽ ꓠꓬ ꓠꓲꓹ ꓟ ꓪꓴꓽ ꓓꓰ ꓔꓯ ꓢꓷꓸ ꓢꓴ ꓥ ꓐꓯˍ ꓟ ꓬꓲ ꓪꓴꓸ ꓕꓲ ꓘꓶꓽ ꓔꓲ ꓗꓪ ꓖꓳ ꓡꓱ ꓥ ꓟꓲ ꓠꓴ ꓡꓰ ꓥꓪ ꓔꓯ ꓠꓲꓹ ꓒꓴ꓾ ꓥꓪ ꓡꓰ ꓠꓴ ꓔꓯ ꓠꓲꓹ ꓒꓴˍ ꓟ ꓚꓱꓹ ꓗꓪ ꓡꓳꓸ ꓠꓬꓹ ꓕꓯ ꓝꓮꓲ ꓕꓲ ꓚꓱꓹ ꓠꓬ ꓢꓳ-ꓡꓳ-ꓟꓳ ꓟꓴ ꓖꓪ 2 ꓕꓱ 10 ꓝꓲꓸ ꓗꓪ꓾ 2 ꓕꓱ 10 ꓝꓲꓸ ꓗꓪ ꓐꓰ 15 ꓝꓲꓸ ꓗꓪ ꓛꓲ ꓵˍ ꓠꓲ꓿ ꓢꓳ-ꓡꓳ-ꓟꓳ 2 ꓕꓱ 10 ꓝꓲꓸ꓾ ꓥꓪ ꓠꓲꓹ ꓠꓵ ꓒ ꓠꓬ ꓟꓴꓽ ꓖꓪ ꓖꓪ ꓘꓶꓽ ꓗꓪ ꓐꓰ ꓥꓪ ꓔꓯ ꓕꓱ ꓡꓱ ꓫꓸ ꓕꓱˍ ꓡꓳ꓿ ꓥꓪ ꓠꓲꓹ ꓠꓵ ꓟꓳ ꓔꓴ ꓡꓯ꓾ ꓥꓪ ꓡꓳꓸ ꓐꓲ ꓟꓳ ꓥꓪ ꓐꓰ ꓕꓲ ꓛꓳ ꓙꓰ ꓡꓯ꓿ ꓮ ꓡꓲꓳ ꓐꓯ ꓠꓬ ꓟꓶꓽ ꓞꓳ ꓗꓳꓸ ꓙꓳ ꓟꓶꓽ ꓦ ꓟꓲ ꓠꓽ ꓡꓰꓳ꓿ ꓟꓲ ꓠꓯ ꓗꓪ ꓢꓲꓹ ꓪꓰ ꓪꓰ ꓡ ꓢꓲ ꓟꓴꓽ ꓖꓪ ꓖꓪ ꓝꓲꓸ ꓛꓲ ꓡꓳ꓿ ꓣꓳꓽ ꓟꓵꓽ ꓗꓪˍ ꓟꓲ ꓮꓸ ꓖꓴꓽ ꓢꓯꓼ ꓑ ꓙꓽˍ ꓡꓳ꓿ ꓘꓶꓽ ꓢꓶꓽ ꓜꓲꓹ ꓗꓪˍ ꓟꓲ ꓬꓲ ꓢꓶꓽ ꓓꓱꓼ ꓡꓺꓳ꓿ ꓛꓱꓼ ꓡꓱꓼ ꓚˍ ꓟꓲ ꓬꓲ ꓪꓰ ꓪꓰ ꓔꓬ ꓢꓲ ꓫꓱꓸ ꓠꓱˍ ꓡꓳ꓿ ꓥꓪ ꓠꓲꓹ ꓠꓵ ꓟꓳ ꓔꓴ ꓡꓯ꓾ ꓥꓪ ꓡꓳꓸ ꓐꓲ ꓟꓳ ꓥꓪ ꓐꓰ ꓕꓲ ꓛꓳ ꓙꓰ ꓡꓯ꓿ ꓖꓸ ꓚꓱꓸ ꓗꓪ ꓔꓬ ꓢꓲ ꓖꓸ ꓗꓪ ꓑꓬ ꓔꓬ ꓟ ꓥꓪ ꓮꓸ ꓖꓴ꓾ ꓠꓴ ꓒꓬꓱꓽ ꓟꓬ ꓥꓪ ꓔꓯ ꓟꓳꓸ ꓖꓶ ꓡꓯ꓿ ꓠꓴ ꓢꓯꓼ ꓥꓪ ꓔꓯ ꓑ ꓙꓽ ꓝꓲ ꓡꓯ꓿ ꓮ ꓡꓲꓳ ꓐꓯ ꓠꓬ ꓠꓴ ꓠꓽ ꓮ ꓘꓶꓻ ꓡꓳꓸ ꓐꓲˍ ꓡꓳ꓿ ꓠꓴ ꓢꓯꓼ ꓟꓲ ꓮ ꓘꓶꓻ ꓠ ꓠꓹ ꓢ ꓡꓳ꓿ ꓣꓳ ꓛꓱꓼ ꓡꓱꓼ ꓐꓱ ꓗꓪ ꓬꓲ ꓪꓰ ꓪꓰ ꓡꓺꓳ꓿ ꓜꓽ ꓒꓬꓹ ꓓꓳꓻ ꓒꓬꓹ ꓢꓴ ꓪꓴꓸ ꓓꓵ ꓔꓯ ꓪ ꓕꓴ ꓙ ꓡꓯ꓿ ꓓꓳꓻ ꓒꓬꓹ ꓢꓴ ꓪꓴꓸ ꓓꓵ ꓔꓯ ꓣꓴ ꓙ ꓡꓯ꓿ ꓕꓱ ꓗꓪ ꓠꓬ ꓟꓯꓸ ꓡꓯꓸ ꓒ ꓠꓲ ꓪꓴꓸ ꓔ ꓟ ꓐꓯ ꓘꓶꓽ ꓥ ꓢꓲ ꓟꓶꓽ ꓞꓳ ꓛꓲ ꓡ ꓪ꓾ ꓟꓶꓽ ꓦ ꓦ ꓝꓲꓸ ꓗꓳꓸ ꓬꓰ ꓪ꓾ ꓮ ꓟꓶ ꓠꓽ ꓙꓬ ꓖꓶ ꓙꓬ ꓝꓲ ꓝꓲ ꓔ ꓪ꓾ ꓒꓵꓽ ꓧꓪ ꓡꓳ ꓧꓪ ꓝꓲꓸ ꓥ ꓟꓲ 12 ꓦ ꓜꓻ ꓫ ꓓꓳ ꓡꓰ ꓗꓸ ꓠꓯꓸ ꓒꓵꓽ ꓧꓪ ꓡꓳ ꓧꓪ ꓢꓴ ꓡꓲ ꓛꓲ ꓡꓲ ꓐꓽ ꓗꓪ ꓙꓰ ꓢꓴ ꓮꓽ ꓟꓬꓹ ꓙꓳ ꓥ꓿ ꓪꓴꓸ ꓗꓪ ꓠꓬ ꓟꓶꓽ ꓦ ꓟꓽ ꓦ ꓗꓹ ꓘꓳꓽ ꓘꓳꓽ ꓟꓵꓽ ꓛꓱꓹ ꓛꓱꓹ ꓔ ꓟ ꓑꓶꓸ ꓓꓴ ꓖꓳ ꓡꓱ ꓙꓰˍ ꓐꓷ꓿ ꓕꓲ ꓗꓪ ꓐꓰ ꓢꓳ-ꓡꓳ-ꓟꓳ ꓠꓲ ꓐꓯˍ ꓟ ꓥ ꓟꓲ ꓟꓶꓽ ꓞꓳ ꓛꓲ ꓡꓺꓳ꓿ ꓢꓲꓹ ꓪꓰ ꓪꓰ ꓝꓲꓸ ꓖꓶ ꓛꓲ ꓡ ꓪ꓾ ꓢꓲꓹ ꓪꓰ ꓐꓱ ꓗꓪ ꓚꓳ ꓡꓯ꓾ ꓢꓲꓹ ꓪꓰ ꓐꓱ ꓗꓪ ꓡꓳꓸ ꓠꓬꓲ ꓡꓯ ꓐꓯ ꓕꓽ ꓠꓬꓲ ꓟꓲ ꓟꓲ-ꓫꓲ-ꓠꓯ-ꓣꓲ ꓬꓰ ꓢꓴ ꓧꓪꓽ ꓒꓴ ꓟꓵꓽ ꓗꓪ ꓚꓳꓸ ꓡ ꓢꓴ ꓕꓲ ꓜꓴꓻ ꓟ ꓕꓲ ꓘꓳꓼ ꓕꓲ ꓧꓪꓹ ꓚꓳꓸ ꓬꓲꓹ ꓡꓴꓽ ꓐꓱ ꓗꓪ ꓙꓰ ꓢꓲ ꓠꓲ ꓗꓹ ꓠꓬꓹ ꓬꓰ ꓚꓰꓼ ꓐꓷ꓿ ꓬꓲꓹ ꓡꓴꓽ ꓐꓱ ꓗꓪ ꓖꓰ ꓗꓹ ꓬꓰ ꓢꓲ ꓠꓲ ꓮ ꓡꓲ ꓠꓽ ꓮ ꓡꓲ ꓡꓳꓸ ꓐꓬ ꓟ ꓬꓲ ꓫꓵꓹ ꓙꓵꓽ ꓔꓯ ꓡꓳꓸ ꓠꓬꓲ ꓗꓹ ꓢꓲ ꓠꓲ ꓗꓹ ꓛꓲꓽ ꓠꓬꓲ ꓡꓲ ꓜꓶꓽ ꓗꓹ ꓠꓬꓲ ꓬꓲ ꓪꓽ ꓠꓲ ꓫꓬꓹ ꓦ ꓟ ꓢꓲꓽ ꓪꓰ ꓐꓱ ꓗꓪ ꓪꓴꓸ ꓡꓰ ꓪꓴꓽ ꓧꓶꓹ ꓤ ꓠꓽ ꓐꓰ ꓢꓲ ꓕꓲ ꓠꓽ ꓠꓬꓲꓽ ꓠꓽ ꓪꓴꓸ ꓡꓰ ꓙꓰ ꓚꓳ ꓬꓰ ꓥꓳ ꓡꓯ ꓥ꓿ ꓳꓸ ꓟ ꓠꓬ ꓬꓲ ꓪꓽ ꓬꓲ ꓠꓲꓹ ꓠꓵ ꓢꓴ ꓐꓰ ꓧꓳꓽ ꓡꓯꓽ ꓧꓳ ꓢꓲ ꓠꓲ ꓗꓹ ꓛꓲ ꓛꓲ ꓠꓲꓹ ꓟ ꓢ ꓢ ꓖꓰ ꓔꓬ ꓟ ꓬꓲ ꓟꓸ ꓟꓲ ꓔꓲ ꓥ ꓐꓷ꓿ ꓢꓲ ꓒꓽ ꓬꓰ-ꓢꓴ ꓠꓲ ꓥ ꓟꓲ ꓣꓳ ꓔꓯ ꓪꓴꓸ ꓡꓰ ꓔꓲ ꓪꓴꓸ ꓔꓬ ꓪ꓿ ꓮ ꓟꓶ ꓠꓽ ꓠꓲ ꓥꓪ ꓐꓰ ꓕꓲ ꓛꓳꓼ ꓙꓰ ꓡꓯ ꓐꓯ ꓕꓽ ꓢꓲ ꓒꓽ ꓬꓰ-ꓢꓴ ꓐꓰ ꓕꓲ ꓛꓳꓼ ꓙꓰ ꓕꓽ ꓠꓽ ꓮꓽ ꓢꓳ ꓑ ꓟꓯꓸ ꓡꓯꓸ ꓟ ꓖꓶ ꓟꓯꓸ ꓡꓯꓸ ꓒ ꓐꓰ ꓕꓲ ꓛꓳꓼ ꓙꓰ ꓕꓽ ꓠꓽ ꓢꓲꓽ ꓐꓲ ꓔꓯ ꓖꓶ ꓟꓳꓻ ꓥ꓿ ꓪꓴꓸ ꓡꓰ ꓖꓶ ꓪꓴꓸ ꓓꓵꓽ ꓪ ꓕꓴ ꓙ ꓡꓯ ꓢꓲ ꓙꓳ꓿ ꓪꓴꓸ ꓓꓵꓽ ꓪ ꓕꓴ ꓙ ꓡꓯ ꓐꓯˍ ꓟ ꓠꓬ ꓠꓬꓲꓽ ꓕꓱ ꓞꓲ ꓥꓪꓽ ꓝꓲꓸ ꓗꓪ ꓪꓴꓸ ꓓꓵꓽ ꓖꓼ ꓣꓳ ꓙ ꓡꓯ ꓙꓳ꓿ ꓛꓱꓼ ꓡꓱꓼ ꓪꓰ ꓔꓯ ꓜꓽ ꓒꓬꓹ ꓓꓳ ꓒꓬꓹ ꓢꓴ ꓪꓴꓸ ꓓꓵꓽ ꓪ ꓟ ꓕꓴ ꓙ ꓡꓯ ꓐꓯ ꓓꓽ ꓠꓽ ꓳꓸ ꓟ ꓠꓽ ꓗꓹ ꓛꓲ ꓚꓱꓹ ꓟꓽ ꓥ꓿ ꓠꓴ ꓢꓲ ꓓꓽ ꓟ ꓚꓱꓸ ꓡꓯ ꓕꓲ ꓗꓪ ꓪ ꓑꓶꓽ ꓪ ꓫꓬꓹ ꓠꓲ ꓕꓲ ꓗꓪ ꓟꓲ ꓘꓴ ꓚꓳꓸ ꓪ ꓡ ꓛꓰꓽ ꓟ ꓕꓲ ꓗꓪ ꓓꓽ ꓠꓲ ꓪꓴꓸ ꓓꓵꓽ ꓟ ꓕꓲ ꓗꓪ ꓪꓴꓻ ꓡ ꓝꓲ ꓢꓲ ꓓꓵꓽ ꓟ ꓚꓱꓸ ꓡꓯ ꓐꓽ ꓘꓳ ꓟ ꓕꓲ ꓗꓪ ꓫꓬꓹ ꓠꓲ ꓓꓶꓽ ꓐꓯ ꓠꓲ ꓪꓴꓸ ꓓꓵꓽ ꓟ ꓔꓲꓸ ꓕꓲ ꓝꓲ ꓠꓲ ꓐꓯ ꓓꓽ ꓢꓯꓼ ꓩꓴ ꓟꓲ ꓪꓴꓸ ꓓꓵꓽ ꓣꓳ ꓙ ꓡꓯ ꓪꓴꓸ ꓓꓵꓽ ꓪ ꓕꓴ ꓙ ꓡꓯ ꓐꓯ ꓓꓽ ꓠꓽ ꓠꓴ ꓪꓴꓸ ꓙꓳ ꓗꓽ ꓥ ꓕꓽ ꓡꓲ ꓝꓲ ꓬꓲ ꓛꓲ ꓒꓯꓼ ꓟ ꓔꓯ ꓙꓲ ꓙꓲ ꓜꓱꓽ ꓣꓳ ꓟꓶ ꓑ ꓫꓵ ꓙꓱꓼ ꓓꓴ ꓐꓯ ꓢꓲ ꓠꓲ ꓕꓲ ꓣꓳ ꓕꓲ ꓛꓱꓽ ꓗꓹ ꓛꓲ ꓶ ꓠꓲ ꓜꓽ ꓒꓬꓹ ꓓꓳ ꓒꓬꓹ ꓢꓴ ꓪꓴꓸ ꓓꓵꓽ ꓔꓯ ꓣꓴ ꓙ ꓡꓯ ꓪꓴꓸ ꓓꓵꓽ ꓔꓯ ꓪ ꓕꓴ ꓙ ꓡꓯ ꓐꓰ ꓟꓯꓸ ꓡꓰ ꓒ ꓠꓲ ꓪꓴꓸ ꓔꓬꓳ꓿ ꓖꓳ ꓟ ꓔꓯ ꓢꓪꓸ ꓠꓬꓲ ꓢꓪꓸ ꓠꓬꓲ ꓔ ꓠꓽ ꓠꓲ ꓟꓯꓸ ꓡꓰ ꓒ ꓐꓰ ꓕꓲ ꓛꓳꓼ ꓙꓰˍ ꓟ ꓖꓶ ꓠꓲ ꓢꓲ ꓪꓰ ꓐꓲ ꓖꓳ ꓜꓽ ꓗꓪ ꓙꓰˍ ꓟ ꓠꓽ ꓠꓲ ꓗꓹ ꓛꓲˍ ꓟ ꓥꓳ꓾ ꓠꓲꓹ ꓢ ꓥꓳ꓿ ꓖꓳ ꓡꓱ ꓖꓶ ꓪꓴꓸ ꓓꓵꓽ ꓪ ꓕꓴ ꓠꓲ ꓪꓴꓸ ꓓꓵꓽ ꓣꓴ ꓙ ꓠꓲ ꓔ ꓬꓲ ꓕꓳ ꓟ ꓠꓽ ꓠꓲ ꓞꓹ ꓚꓲꓸ ꓖꓽ ꓖꓽ ꓔꓶ ꓛꓲ ꓥ ꓢꓯꓼ ꓩꓴ ꓛꓲ ꓥ꓿ ꓕꓱ ꓟ ꓔꓯ ꓟꓳꓸ ꓡꓳꓸ ꓠꓬ ꓕꓯ ꓟꓳꓸ ꓖꓶ ꓓꓴ ꓕꓳ ꓶ ꓞꓲ ꓕꓱ ꓞꓲ ꓝꓲꓸ ꓠꓯꓸꓼ ꓗꓪ ꓬꓳ-ꓦ ꓔꓯ ꓑꓽ ꓟꓴ ꓬꓲꓹ ꓗꓳ ꓡꓳ ꓗꓪ ꓕꓳ ꓶ ꓛꓬꓼ ꓟ ꓜꓽ ꓐꓬꓱꓽ꓿ ꓪꓴꓸ ꓕꓯ ꓦꓬꓼ ꓠꓬꓲ ꓗꓪ ꓠꓬ ꓕꓳ ꓶ ꓒꓬꓽ ꓠꓬ ꓕꓲ ꓟꓶꓽ ꓕꓲ ꓡꓸ ꓖꓶˍ ꓠꓲ ꓐꓯ ꓥ ꓟꓲ ꓕꓳ ꓶ ꓒꓬꓽ ꓠꓬ ꓪ ꓟꓽ ꓓ꓿ ꓮꓽ ꓠꓱ ꓬꓳ-ꓦ ꓐꓴ ꓦꓬꓼ ꓠꓬꓲ ꓗꓪ ꓧꓪꓽ ꓙꓲ ꓐꓴ ꓞꓲ ꓧꓪꓽ ꓙꓲ ꓗꓪ ꓙꓳ ꓕꓳ ꓶ ꓫꓬꓹ ꓢꓲ ꓠꓲ ꓟꓽ ꓓꓶꓽˍ ꓡꓰ ꓬꓲ ꓡꓲ ꓡꓲ ꓓ ꓟꓽ ꓑꓶꓸ ꓓꓴ ꓕꓳ ꓶ ꓡꓲ ꓟ ꓖꓶ ꓡ ꓢꓲ ꓬꓳ-ꓦ ꓑ ꓐꓴ ꓜꓽ ꓐꓯ ꓪ꓿ ꓟꓷꓽ ꓠꓷꓹ ꓗꓪ ꓠꓬ ꓐꓬꓽ ꓡꓰ ꓐꓰ ꓛꓲˍ ꓙꓳ꓿ ꓦꓲ ꓟ ꓗꓪ ꓛꓲ ꓕꓯ ꓫꓵꓹ ꓫꓵˍ ꓡꓰ ꓐꓰ ꓘꓳˍ ꓙꓳ꓿ ꓪꓴꓸ ꓡꓰ ꓠꓬꓲꓽ ꓫꓵꓽ ꓟ ꓟꓯꓸ ꓡꓯꓸ ꓒ ꓐꓰ ꓪꓽ ꓡꓰ ꓠꓹ ꓟ ꓐꓱ ꓶ ꓠꓬ ꓠꓬꓲꓽ ꓫꓵꓽ ꓟꓲꓽ ꓬꓲꓻ ꓠ ꓔ ꓗꓹ ꓛꓲˍ ꓟˍ ꓟꓲ ꓘꓳ ꓣꓴ ꓠ ꓗꓹ꓾ ꓠꓲꓹ ꓟ ꓪꓴꓽ ꓧꓶˍ ꓟ ꓢꓯꓼ ꓕꓵꓼ ꓢꓯꓼ ꓩꓴˍ ꓟˍ ꓟꓲ ꓙꓳ ꓠ ꓔ ꓐꓯ ꓓꓴ ꓟ ꓔꓯ ꓢꓲ ꓟꓷꓽ ꓠꓷꓹ ꓗꓪ ꓠꓬ ꓐꓬꓽ ꓡꓰ ꓐꓰ ꓛꓲˍ ꓐꓯˍ ꓟ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓗꓷꓳ꓿ ꓙꓲꓻ ꓓꓰꓽ ꓖꓼ ꓥꓳ꓿ ꓬꓳ-ꓦ ꓕꓳ ꓶ 3 ꓕꓱ 16 ꓝꓲꓸ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶˍ ꓥꓳ꓿ ꓢ ꓢ ꓤ ꓣꓴ ꓗꓷ ꓖꓼ ꓦꓶ ꓥ ꓪꓴꓸ ꓡꓯ꓿ ꓬꓰ-ꓢꓴ ꓠꓬ ꓥꓪ ꓐꓱ ꓡꓯꓼ ꓐꓳ ꓔꓶꓸ ꓓꓴ ꓗꓪ ꓫꓵꓻ ꓙ ꓖꓴ ꓥꓪ ꓙꓲꓻ ꓥꓳ ꓢꓲ ꓒꓽꓳ ꓐꓯ ꓔ ꓢꓯꓼ ꓟꓬ ꓝꓸ ꓟꓶˍ ꓟ ꓬꓲ ꓟꓸ ꓟꓲ ꓖꓳ ꓗꓪ ꓓꓳˍ ꓬꓲ ꓔꓯ ꓙꓵꓻ ꓢꓴ ꓔꓯ ꓠꓬ ꓐꓯ ꓟꓴ ꓟꓽ ꓘꓶꓽ ꓙꓲꓻ ꓕꓲ ꓖꓼ ꓳꓸ ꓟ ꓣꓳ ꓢꓲ ꓠꓽ ꓳꓸ ꓕꓲ ꓘꓴꓸ ꓟ ꓕꓲ ꓣꓳ ꓢꓲ ꓦꓶ ꓥ ꓠꓴꓽ ꓔꓯ ꓢꓯꓼ ꓟꓬ ꓟ ꓣꓳ ꓟꓶ ꓦꓳ ꓙ ꓠꓲ ꓡꓲꓹ ꓟꓽ ꓓ ꓪ ꓒꓲꓼ ꓟꓽ ꓓ ꓪ ꓐꓯ ꓓꓴ ꓟꓽ ꓥ ꓢꓲꓽ ꓟ ꓳꓸ ꓟ ꓑ ꓕꓬ ꓖꓼ ꓡ ꓓꓴ ꓟ ꓠꓽ ꓠꓲ ꓳꓸ ꓓꓵꓽ ꓣꓳ ꓟꓲꓽ ꓟ ꓙꓳˍ ꓢꓲ ꓥ꓿ ꓢꓲ ꓐꓲ ꓐꓱ ꓗꓪˍ ꓟꓲ ꓙꓰ ꓠ ꓗꓹ꓾ ꓪꓴꓸ ꓓꓵˍ ꓟꓲ ꓖꓼ ꓣꓳ ꓠ ꓗꓹ꓾ ꓞꓹ ꓚꓵꓸ ꓞꓹ ꓒꓴꓽ ꓢꓲ ꓓꓵꓽ ꓢꓲ ꓟꓲ ꓑꓱꓸ ꓠ ꓑꓱꓸ ꓮꓽ ꓘꓶꓸ ꓢꓯꓼ ꓕꓵꓼ ꓛꓲ ꓕꓱ ꓟ ꓠꓬ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰˍ ꓡꓳ꓿ ꓬ-ꓗꓴ 2 ꓕꓱ 19 ꓝꓲꓸ ꓗꓪ ꓠꓲꓽˍ ꓟꓲ ꓙꓵꓻ ꓢꓲ ꓛꓱꓽ ꓛꓱꓽ ꓡꓰꓳ꓿ ꓞꓳ ꓖꓳ ꓙꓵꓻ ꓠꓲꓹ ꓠꓬ ꓙꓵꓻ ꓠꓲꓹˍ ꓓꓰꓽ ꓙꓵꓻ ꓢꓲ ꓠꓲ ꓙꓵꓻˍ ꓓꓰꓽ ꓙꓵꓻ ꓠꓬ ꓮꓸ ꓫꓵˍ ꓟꓲ ꓙꓵꓻ ꓖꓴ ꓟꓽ ꓙꓳ꓿ ꓬꓰ ꓓꓳ ꓡ ꓟ ꓟꓲꓽ ꓟꓽ ꓙꓳˍ ꓠꓬ ꓬꓲ ꓖꓴꓽ ꓛꓵꓽ ꓥ ꓪ꓾ ꓠꓲꓽˍ ꓐꓰ ꓕꓲ ꓓꓶꓽˍ ꓥ ꓪ ꓐꓰ ꓣꓳ ꓔꓯ ꓕꓱ ꓡꓱ ꓐꓯ ꓖꓶ ꓡ ꓓꓴ ꓟ ꓥ ꓪ꓿ ꓖꓳ ꓠꓬꓲ ꓕꓲ ꓦꓲ ꓡ ꓞꓳ ꓕꓶꓻ ꓡꓰ ꓚꓱꓹ ꓔꓯ ꓟꓳꓻ ꓡꓳꓸ ꓠꓬ ꓕꓯ ꓘꓶꓽ ꓠꓴꓽ ꓠꓲꓹ ꓠꓴꓽ ꓡꓰ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ ꓠꓽ ꓕꓶꓻ ꓡꓰˍ ꓥꓳ꓿ ꓠꓬꓲꓽ ꓚꓱꓹ ꓕꓲ ꓚꓱꓹ ꓠꓬ ꓬꓲ ꓠꓲ ꓪꓴꓸ ꓡ ꓟ ꓗꓪ ꓗꓹ ꓛꓲˍ ꓟ ꓟꓲ ꓔꓳꓹ ꓜꓳꓽ ꓪ꓾ ꓪꓴꓽ ꓧꓶˍ ꓟ ꓟꓲ ꓔꓳꓹ ꓜꓳꓽ ꓪ꓾ ꓖꓳ ꓟ ꓟꓲ ꓕꓲ ꓛꓳꓺꓼ ꓬꓰˍ ꓕꓯ ꓕꓶꓻ ꓡꓰ ꓓꓴ ꓥ ꓪ꓿ ꓝꓮꓲ ꓕꓲ ꓘꓶ ꓮ ꓕꓯˍ ꓟꓲ ꓕꓲ ꓞꓹ ꓠ ꓗꓹ 1 ꓘꓳ-ꓡꓲ-ꓕꓴ ꓔꓳ ꓶ 7 ꓕꓱ 5 ꓝꓲꓸ ꓗꓪ ꓠꓴ ꓪꓽ ꓠꓬ ꓕꓲ ꓝꓲꓸ ꓤ ꓪꓽ ꓘꓴ ꓠꓹ ꓟ ꓟꓽ ꓥ ꓠꓬ ꓙꓽ ꓕꓽ ꓦ ꓡꓯꓽ ꓘꓳ ꓐꓰ ꓐꓳ ꓔ ꓡꓳ꓿ ꓕꓲ ꓦꓲ ꓡ ꓞꓳ ꓕꓶꓻ ꓡꓰ ꓚꓱꓹ ꓠꓬ ꓕꓲ ꓟ ꓕꓲ ꓟꓵꓽ ꓕꓲ ꓟ ꓕꓲ ꓖ ꓗꓪ ꓔꓬ ꓥꓳ ꓐꓯ ꓠꓬ ꓮ ꓔꓯ ꓕꓶꓻ ꓡꓰ ꓫꓸ ꓥ꓿ ꓮ ꓡꓲꓳ ꓐꓯ ꓠꓬ ꓮꓸ ꓓꓯ ꓐꓰ ꓲ ꓪꓽ ꓠꓬ ꓠꓲꓽ ꓪ ꓔꓲ ꓡꓯꓼ ꓒꓯꓹ ꓗꓪ ꓓꓵꓽ ꓡꓰˍ ꓟ ꓮꓸ ꓫꓵ ꓪꓴꓸ ꓠꓬꓲ ꓓꓵꓽ ꓡꓰˍ꓿ ꓮꓸ ꓓꓯ ꓐꓰ ꓕꓲ ꓛꓳꓽ ꓙꓰ ꓚꓪ ꓥꓳ ꓐꓯ ꓠꓬ ꓮ ꓐꓶ ꓠ ꓑ ꓕꓲ ꓞꓲꓼ ꓞꓲꓼ ꓢꓲ ꓠꓲ ꓲ ꓪꓽ ꓔꓯ ꓕꓲ ꓞꓲꓼ ꓞꓲꓼ ꓢꓲ ꓠꓲ ꓮꓽ ꓟꓲ ꓕꓽ ꓕꓲ ꓪꓴ-ꓢ ꓠꓲ ꓖꓯ ꓕꓽ ꓜꓽ ꓟꓸ ꓦ ꓓꓴ ꓟ ꓖꓯ ꓠꓴ ꓫꓸ ꓓꓯ ꓟ ꓠꓲ ꓩꓴ ꓟ ꓠꓲ ꓜꓽ ꓐꓯ ꓓꓴ ꓟ ꓜꓽ ꓕꓽ ꓟꓽ ꓜꓳꓽ ꓡ ꓐꓳ꓿ ꓦ ꓪꓴ-ꓢ ꓣꓳ ꓔꓯ ꓮ ꓡꓲ ꓐꓯ ꓡꓯ ꓟꓽ ꓢꓲ ꓟꓽ ꓬꓲ ꓕꓽ ꓜꓽ ꓟꓸ ꓦ ꓡꓯ꓿ ꓪꓴꓸ ꓡꓰ ꓞꓲꓼ ꓧꓳꓽ ꓠ ꓔꓳꓸ ꓬꓰ ꓠꓯ ꓑ ꓕꓬ ꓠꓬꓹ ꓚꓬ ꓐꓯ ꓞꓲꓼ ꓠꓹ ꓥꓳ ꓡꓯ꓿ ꓬꓲ ꓪꓽ ꓙꓳ ꓙꓳ ꓖꓪ ꓢꓲ ꓜꓲ ꓛꓲ ꓔꓬ ꓡꓯꓸ ꓡꓯꓸ ꓖꓰ ꓙꓳ ꓗꓹ ꓠꓬꓲ ꓕꓽ ꓬꓲ ꓔꓯ ꓞꓲꓼ ꓢꓴ ꓖꓶ ꓟꓽ ꓙꓳ꓾ ꓢꓯꓼ ꓖꓶ ꓢꓴ ꓖꓶ ꓟꓽ ꓙꓳ ꓕꓽ ꓮꓽ ꓢꓳꓸ ꓡꓰ ꓤ ꓬꓰ ꓖꓶ ꓢꓲ ꓠꓲ ꓕꓲ ꓢꓶꓽ ꓔꓯꓹ ꓬꓰ ꓖꓶ ꓢꓲ ꓠꓲ ꓮꓸ ꓓꓯꓽ ꓔꓯˍ ꓟꓲ ꓔꓯꓹ ꓖꓶ ꓙꓳ꓿ ꓕꓲ ꓓꓶꓽ ꓠꓬꓹ ꓚꓰꓼ ꓬꓰ ꓐꓯ ꓪꓴꓸ ꓡꓰ ꓔꓬ ꓟꓽ ꓐꓬ ꓡꓰ ꓓꓳ꓿ ꓢꓯꓼ ꓟ ꓟꓽ ꓐ ꓡꓰ ꓓꓳ꓿ ꓠꓴ ꓥ ꓡꓱꓸ ꓬꓰ ꓖꓶ ꓖꓳ ꓡꓯꓽ ꓘꓳ ꓮ ꓐꓳ ꓡꓰ ꓟꓽ ꓥ ꓓꓳ ꓟ ꓮ ꓔꓯ ꓖꓪ ꓙꓱ ꓧꓳ ꓢꓲ ꓡꓰ ꓟ ꓕꓲ ꓕꓶꓻ ꓔꓯ ꓕꓽ ꓠ ꓠꓹ ꓟ ꓖꓶ ꓐꓯ ꓧꓳ ꓠꓹ ꓓꓳ ꓫꓵꓽ ꓥꓳ꓿ ꓖꓳ ꓡꓱ ꓥ ꓟꓲ ꓟꓲ ꓓ ꓟꓲ ꓟꓲ ꓗꓪ ꓟꓲ ꓗꓪ ꓙꓰ ꓟ ꓑꓶꓸ ꓓꓴ ꓫꓵꓽ ꓠꓬꓲ ꓜꓽ ꓠꓬꓲ ꓟ ꓠꓯꓸꓼ ꓗꓪ ꓓꓵꓽ ꓡꓰ꓿ ꓠꓬꓲ ꓟꓲ ꓧꓪꓽ ꓗꓴ ꓓꓱꓽ ꓕꓲ ꓒꓳꓹ ꓗꓪ ꓖꓶ ꓖꓳ ꓡꓱ ꓥꓳ꓿ ꓕꓲ ꓦꓲ ꓡ ꓞꓳ ꓗꓳ ꓡꓳ ꓗꓪ ꓣꓳ ꓢꓪꓸ ꓠꓬꓲ ꓢꓪꓸ ꓠꓬꓲ ꓕꓽ ꓒꓵꓽ ꓧꓪ ꓡꓳ ꓧꓪ ꓠꓬꓲ ꓕꓲ ꓘꓳꓼ ꓧꓪ ꓡꓰ ꓟꓽ ꓪ ꓠꓬꓲ ꓘꓪ ꓧꓪ ꓡꓰ ꓟꓽ ꓪ ꓗꓷ ꓡꓰ ꓟ ꓦꓬꓼ ꓠꓬꓲ ꓠꓯꓸꓼ ꓗꓪ ꓕꓲ ꓦꓲ ꓡ ꓞꓳ ꓔꓯ ꓖꓶˍ ꓟꓲ ꓢꓲꓽ ꓙꓬ ꓠꓲꓹ ꓟ ꓖꓶ ꓬꓲ ꓢꓯꓼ ꓧꓳꓽ ꓶꓻ ꓖꓴ ꓪ꓾ ꓓꓲꓽ ꓙꓽ ꓠꓲꓹ ꓟ ꓠꓲꓹ ꓠꓵ ꓠꓲꓹ ꓟ ꓖꓶ ꓠꓲ ꓑꓶꓸ ꓢꓴꓽ ꓣꓳ ꓶꓻ ꓖꓴ ꓬꓲ ꓐꓵꓽ ꓐꓵꓽ ꓖꓴ ꓢꓲ ꓠꓲ ꓮꓽ ꓘꓶꓸ ꓠꓲꓹ ꓠꓵ ꓢꓯꓼ ꓟꓽ ꓙꓳ꓿ ꓠꓴ ꓪꓽ ꓖꓳ ꓡꓱ ꓔ ꓐꓷˍ ꓥꓳ꓿ ꓠꓴ ꓪꓽ ꓢꓪꓸ ꓠꓬꓲ ꓟꓶ ꓜꓽ ꓗꓷ ꓡꓰ ꓕꓽ ꓕꓲ ꓘꓳꓼ ꓛꓲ ꓟ ꓠꓽ ꓮꓽ ꓘꓶꓸ ꓓꓵꓽ ꓙꓽ ꓗꓴꓸ ꓢꓶꓽ ꓥ꓿ ꓠꓬꓲꓽ ꓘꓳꓼ ꓢ ꓘꓳꓼ ꓗꓪ ꓙꓳ ꓠꓽ ꓬꓲꓼ ꓟꓬ ꓟ ꓡꓰ ꓦ ꓐ ꓕꓲ ꓟ ꓡꓰ ꓕꓲ ꓧꓪꓸ ꓡꓰ ꓟꓽ ꓘꓳ ꓡ ꓢꓲꓽ ꓟ ꓮꓸ ꓖꓳ ꓡꓱ ꓮ ꓔꓯ ꓶꓻ ꓶꓻ ꓗ ꓡꓰ ꓟ ꓑꓶꓸ ꓓꓴ ꓟꓲ ꓡꓰ ꓕꓽ ꓠꓵꓻ ꓠꓲꓹ ꓗꓷꓹ ꓶ ꓡꓰ ꓮꓸ ꓔꓯ ꓦꓲ ꓙꓳ ꓗꓪ ꓙꓳ ꓐꓬ ꓡꓰ ꓖꓴ ꓮ ꓡꓲ ꓥ ꓟꓲ ꓕꓱ ꓡꓱ ꓐꓬ ꓡꓰ ꓟ ꓮꓽ ꓟꓬꓹ ꓟꓬꓽ ꓥ꓿ ꓖꓳ ꓟ ꓡꓰ ꓐꓰ ꓠꓬꓲꓸ ꓟꓲ ꓢꓲ ꓒꓽ ꓬꓰ-ꓢꓴˍ ꓐꓰ ꓗꓷꓹ ꓶ ꓡꓰ ꓠꓬ ꓬꓰ-ꓢꓴˍ ꓐꓰ ꓕꓲ ꓦꓲ ꓡ ꓞꓳ ꓝꓴꓲ ꓠꓹ ꓟ ꓗꓪ ꓠꓵꓻ ꓠꓲꓹ ꓐꓬ ꓡꓰ ꓚꓱꓹ ꓒꓬꓱꓼ ꓡꓺꓳ꓿ ꓮꓸ ꓫꓵ ꓪꓴꓸ ꓠꓬꓲ ꓗꓷꓹ ꓶ ꓡꓰ ꓔꓯ ꓠꓬ ꓫꓵꓽ ꓠꓬꓲ ꓢꓴˍ ꓟꓲ ꓡ ꓥꓳ꓾ ꓜꓻ ꓠꓬꓲ ꓢꓴˍ ꓟꓲ ꓡ ꓥꓳ꓾ ꓲ ꓪꓽ ꓔꓯ ꓜꓻ ꓠꓬꓲˍ ꓟ ꓡꓰ ꓐꓰ ꓣꓳ ꓔꓯˍ ꓟꓲ ꓜꓻ ꓠꓬꓲˍ ꓠꓲꓽ ꓪ ꓔꓲ ꓢꓸ ꓓꓯ ꓠꓬ ꓟꓶ ꓔꓬ ꓟ ꓡꓽ ꓢꓯꓸ ꓡꓰ ꓐꓰ ꓮ ꓡꓲ ꓕꓲ ꓪꓴꓸ ꓔꓯ ꓖꓳ ꓓꓱꓽ ꓡꓰ ꓠꓹ ꓟ ꓧꓪ ꓚꓳ ꓔꓬ ꓥ ꓐꓰ ꓕꓲ ꓒꓲꓹ ꓥꓪꓽ ꓕꓱ ꓦꓰꓼ ꓝꓲ ꓗꓪ ꓐꓳ ꓔ ꓡꓳ꓿ ꓢꓸ ꓓꓯ ꓠꓬ ꓟꓴꓽ ꓗꓪ ꓦꓲ ꓗꓪ ꓮ ꓠꓬ ꓗꓹ ꓛꓲˍ ꓟ ꓪꓴ-ꓢ ꓐꓰ ꓕꓲ ꓪꓺꓼ ꓔꓬ ꓕꓯ ꓮ ꓠꓬ ꓠꓲꓽ ꓟ ꓢ ꓟ ꓠꓬ ꓢꓸ ꓓꓯ ꓠꓬ ꓙꓵꓽ ꓢꓷꓸ ꓖꓴ ꓥ꓿ ꓮ ꓟꓬ ꓔꓴ ꓮ ꓟꓬ ꓡ ꓘꓳ ꓪꓴ-ꓢ ꓐꓰ ꓔꓬ ꓢꓲ ꓢꓸ ꓓꓯ ꓒꓬꓱꓼ ꓡ ꓟ ꓣꓳ ꓟꓽ ꓢꓷ꓿ ꓖꓳ ꓡꓱ ꓠꓬꓲ ꓬꓲ ꓠꓬ ꓟꓴꓽ ꓗꓪ ꓗꓪ ꓠꓬ ꓗꓹ ꓛꓲˍ ꓟ ꓬꓲ ꓢꓷꓸˍ ꓟ ꓑꓶꓸ ꓓꓴ ꓟꓲ ꓠꓯ ꓞꓳ ꓤ ꓕꓲ ꓜꓴꓻ ꓟ ꓙꓲ-ꓢꓴˍ ꓐꓰ ꓕꓲ ꓪꓺꓼ ꓬꓲ ꓟꓯꓸ ꓡꓰ ꓟ ꓗꓪ ꓛꓲ ꓢꓹ ꓓꓯ ꓔꓯ ꓠꓽ ꓬꓲ ꓟꓯꓸ ꓡꓰ ꓟ ꓠꓽ ꓟꓽ ꓛꓵꓽ ꓓꓯ ꓦ ꓢꓲ ꓟ ꓟꓴꓽ ꓗꓪ ꓝꓲ ꓓꓴ ꓢꓲ ꓟ ꓠꓴ ꓙꓰ ꓐꓯ ꓠꓬ ꓙꓰ ꓠꓴ ꓡꓯꓼ ꓐꓯ ꓠꓬ ꓡ ꓬꓲ ꓝꓲ ꓓꓴ ꓢꓲ ꓥ ꓟ ꓟꓴꓽ ꓗꓪ ꓝꓲ ꓓꓴ ꓐꓯ ꓠꓬ ꓝꓲ ꓓꓴ ꓥꓳ꓿ ꓖꓳ ꓡꓱ ꓥ ꓟꓲ ꓟꓲ ꓠꓯ ꓞꓳ ꓤ ꓠꓱꓸ ꓦꓱꓽ ꓗꓪ ꓙꓳ ꓒꓵꓽ ꓔ ꓢꓲ ꓟ ꓔꓯ ꓠꓽ ꓟꓯꓸ ꓡꓰ ꓟ ꓗꓪ ꓛꓲ ꓓꓯ ꓩꓴ ꓡ ꓕꓽ ꓟꓯꓸ ꓡꓰ ꓟ ꓠꓽ ꓟꓴꓽ ꓗꓪ ꓝꓲ ꓓꓴ ꓔꓯ ꓢ ꓪꓴꓽ ꓥꓳ ꓡꓯ꓿ ꓟꓴꓽ ꓗꓪ ꓝꓲ ꓓꓴ ꓠꓴ ꓔ ꓑꓳꓸ ꓡꓯꓼ ꓠꓬ ꓐꓯ ꓕꓽ ꓬꓲ ꓡ ꓥꓳ ꓡꓯ꓿ ꓠꓴ ꓙꓰ ꓐꓯ ꓠꓬ ꓙꓰ ꓥꓳ ꓡꓯ꓿ ꓖꓳ ꓡꓱ ꓠꓬꓲ ꓘꓳ ꓡꓱ ꓕꓳ ꓗꓪ ꓒꓳ-ꓡꓳ ꓡꓰ ꓐꓯ ꓖꓶˍ ꓟ ꓠꓬ ꓞꓳ ꓛꓲ ꓞꓳ ꓖꓳ ꓠꓴ ꓪꓽ ꓕꓲ ꓜꓴ ꓟꓽ ꓦ ꓡꓱ ꓢꓴ ꓔꓯ ꓐꓯ ꓟꓴ ꓫꓬꓹ ꓪꓴꓽ ꓧꓪ ꓓꓴ ꓟ ꓣꓳ ꓡꓰ ꓟꓴꓽ ꓗꓪ ꓝꓲ ꓓꓴ ꓔꓯ ꓐꓯ ꓟꓴ ꓘꓶꓽ ꓠ ꓔ ꓟ ꓠꓴ ꓪꓽ ꓟꓽ ꓢꓷꓸ ꓡ ꓐꓯ ꓠꓲ ꓒꓳ-ꓡꓳ ꓡꓰ ꓗꓽ ꓫꓵ ꓔ ꓡꓳ ꓟ ꓕꓱ ꓟ ꓪꓴꓸ ꓠꓬꓲ ꓥꓳ꓿ ꓣꓳ ꓔꓯ ꓠꓬ ꓟꓴ ꓕꓲ ꓟꓴ ꓙꓶ ꓗꓪ ꓛꓲ ꓓꓯ ꓦ ꓟ ꓑꓶꓸ ꓓꓴ ꓢ-ꓓꓯ ꓠꓬ ꓘꓶꓸ ꓗꓹ ꓟꓽ ꓛꓵ꓿ ꓮ ꓡꓲ ꓕꓲ ꓣꓳ ꓟ ꓔꓯ ꓬꓲ ꓚꓱꓹ ꓗꓪ ꓚꓱꓹ ꓔ ꓥ꓾ ꓬꓲ ꓫꓬꓻ ꓗꓪ ꓙꓳˍ ꓥ꓾ ꓮ ꓡꓲ ꓗꓪ ꓚꓳ ꓚꓬꓹ ꓟꓶ ꓓꓻ ꓥ ꓐꓯˍ ꓟ ꓠꓬ ꓮ ꓗꓪ ꓞꓲꓼ ꓠꓹ ꓟ ꓠꓬ ꓖꓳ ꓡꓱ ꓞꓲꓼ ꓠꓴ ꓪꓽ ꓖꓶ ꓢꓯꓸ ꓫꓵꓽ ꓢꓯꓸ ꓙꓵꓽ ꓐꓱ ꓗꓪ ꓠꓬꓲ ꓠꓹ ꓗꓹ ꓡꓽ ꓟ ꓡꓴꓽ ꓦ ꓟ ꓗꓪ ꓧꓳꓸ ꓖꓽ ꓡꓯꓽ ꓟ ꓕꓱ ꓡꓱ ꓬꓲꓼ ꓔ ꓥ ꓠꓬ ꓠꓬ ꓐ ꓤ ꓕꓴꓽ ꓓ ꓑ ꓕꓬ ꓖꓶ ꓕꓽ ꓥ ꓤ ꓥ ꓥ ꓤ ꓥ ꓮ ꓠꓬ ꓘꓳꓽ ꓡꓰ ꓘꓳꓽ ꓟꓽ ꓠ ꓔ ꓟ ꓡꓰ ꓐꓰ ꓢ-ꓓꓯ ꓠꓬ ꓣꓳ ꓔꓯ ꓮ ꓗꓪ ꓛꓬꓹ ꓟꓶ ꓡ ꓟ ꓬꓲ ꓫꓸ ꓗꓪ ꓫꓸ ꓔ ꓟ ꓬꓲ ꓖꓳ ꓡꓱ ꓣꓳ ꓔꓯ ꓔꓳꓼ ꓔꓬ ꓖꓳ ꓡꓱ ꓥ ꓟ ꓑꓶꓸ ꓓꓴ ꓕꓱ ꓡꓱ ꓟꓽ ꓔꓳꓼ ꓪ ꓡꓰ ꓠꓹ ꓟ ꓠꓬ ꓢꓲ ꓒꓽ ꓬꓰ-ꓢꓴ ꓐꓰ ꓮ ꓕꓯꓽ ꓟꓲ ꓒ ꓕꓲ ꓕꓲ ꓞꓹ ꓠ ꓗꓹ꓾ ꓢꓲ ꓒꓽ ꓬꓰ-ꓢꓴ ꓐꓰ ꓕꓲ ꓪꓺꓼ ꓮ ꓕꓯꓽ ꓟꓲ ꓑꓴ ꓞꓹ ꓠ ꓗꓹ꓾ ꓢꓲ ꓒꓽ ꓬꓰ-ꓢꓴ ꓐꓰ ꓶꓼ ꓤ ꓗꓷ ꓶ ꓡꓯ ꓠꓬ ꓢ-ꓓꓯ ꓡꓰ ꓮꓽ ꓢꓳꓸ ꓡꓰ ꓪꓴꓸ ꓗꓪ ꓙꓲ ꓟꓶ ꓡ ꓓꓴ ꓥꓳ꓾ ꓣꓴ ꓕꓲ ꓡ ꓓꓴ ꓥ ꓪ꓿ ꓕꓱ ꓡꓱ ꓐꓰ ꓪꓴ-ꓢ ꓐꓰ ꓑꓴ ꓞꓹ ꓟ ꓐꓯˍ ꓟ ꓠꓬ ꓪꓴ-ꓢ ꓐꓯ ꓘꓶ ꓔꓯ ꓵˍ ꓟ꓾ ꓪꓴ-ꓢ ꓔꓯ ꓮ ꓕꓯꓽ ꓟꓲ ꓪꓽ ꓘꓴˍ ꓟ꓾ ꓪꓴ-ꓢ ꓟꓸ ꓟꓲ ꓠ ꓠꓹ ꓟ꓾ ꓦ ꓡꓱ ꓢꓴ ꓐꓴ ꓙ ꓡꓯꓽ ꓘꓳˍ ꓟ ꓗꓪ ꓬꓲ ꓙꓲ ꓙꓳˍ ꓕ ꓑꓳꓸ ꓧꓪꓸ ꓧꓪ ꓔꓬ ꓔ ꓑꓳꓸ ꓜꓲꓼ ꓦꓲ ꓗꓪ ꓥ ꓟꓲ ꓠꓲꓹ ꓒꓵꓽ ꓠꓲꓹ ꓡꓱꓼ ꓡꓱ ꓕꓱ ꓡꓱ ꓬꓰˍ ꓟ ꓪꓴꓸ ꓟ ꓠꓬ ꓢꓲ ꓒꓽ ꓐꓰ ꓕꓲ ꓡ ꓟ ꓙ ꓖꓴ ꓥ ꓡꓳ꓿ ꓥ ꓪꓽ ꓪꓴꓸ ꓟ ꓝꓮꓲ ꓬꓲ ꓟꓶꓽ ꓕꓲ ꓘꓶꓽ ꓗꓪ ꓬꓲ ꓟꓶꓽ ꓕꓲ ꓘꓶꓽ ꓗꓪ ꓠꓬ ꓠꓵꓻ ꓠꓲꓹ ꓔꓯ ꓟꓳꓸ ꓡꓳꓸ ꓠꓬ ꓕꓯ ꓕꓲ ꓦꓲ ꓡ ꓞꓳ ꓕꓶꓻ ꓡꓰ ꓚꓱꓹ ꓠꓵꓻ ꓠꓲꓹ ꓕꓱ ꓟ ꓠꓯꓸꓼ ꓗꓪ ꓡꓳꓸ ꓠꓬ ꓕꓯ ꓡꓯꓼ ꓫꓴ ꓡꓯꓼ ꓫꓴ ꓕꓲ ꓫꓵꓽ ꓫꓵꓽ ꓪꓴꓻ ꓖꓶ ꓔꓯꓹ ꓖꓶ ꓙꓰ ꓪꓴꓸ ꓕꓽ ꓠꓽ ꓠꓲ ꓠꓲꓹ ꓟ ꓗꓹ ꓛꓲ ꓟꓽ ꓢꓷꓸ ꓢꓷꓸ ꓡꓯꓼ ꓫꓴ ꓠꓴ ꓔꓯ ꓪꓴꓻ ꓡꓰ ꓖꓴ ꓟꓽ ꓐꓯ꓿ ꓪꓴꓸ ꓖꓶ ꓣꓳ ꓮꓸ ꓫꓵ ꓠꓵ ꓫꓵˍ ꓟ ꓠꓬ ꓢꓷꓸˍ ꓥꓳ꓿ ꓕꓱ ꓟ ꓕꓲ ꓣꓳ ꓟ ꓕꓲ ꓫꓵꓽ ꓟ ꓠꓵ ꓫꓵˍ ꓥꓳ꓾ ꓢꓷꓸˍ ꓥꓳ ꓐꓯ ꓕꓯ ꓠꓬ ꓳꓸ ꓟ ꓪꓴꓻ ꓔꓯꓹ ꓢꓲ ꓕꓱ ꓡꓱ ꓡꓯꓼ ꓫꓴ ꓟ ꓖꓶ ꓕꓽ ꓬꓲ ꓠꓲꓹ ꓟ ꓠꓯꓸꓼ ꓗꓪ ꓠꓵꓻ ꓠꓲꓹ ꓟ ꓪ ꓜꓲ ꓗꓹ ꓛꓲ꓿ ꓬꓲ ꓥꓪ ꓔꓯ ꓠꓲꓹ ꓠꓵˍ ꓟ ꓠꓬ ꓬꓲ ꓢꓶꓽ ꓓꓱꓼˍ ꓐꓷ꓾ ꓮ ꓡꓲ ꓥ ꓟꓲ ꓗꓹ ꓛꓲˍ ꓐꓷ꓿ ꓚꓵ ꓚꓵ ꓥꓪ ꓔꓯ ꓠꓲꓹ ꓠꓵ ꓫꓬꓼ ꓐꓷ꓾ ꓬꓲ ꓬꓰ ꓓꓳ ꓡ ꓟ ꓟꓲꓽ ꓗꓪ ꓙꓳ ꓚꓬꓹ ꓠꓬꓹ ꓕꓽ ꓮ ꓡꓲ ꓥ ꓟꓲ ꓥꓪ ꓔꓯ ꓥ ꓟꓲ ꓕꓱ ꓡꓱ ꓡꓯꓼ ꓫꓴ ꓤ ꓖꓶ ꓡ ꓠꓲ ꓐꓯ ꓠꓴ ꓟ ꓕꓱ ꓡꓱ ꓕꓱ ꓡꓱ ꓔ ꓟꓷꓽ ꓠꓷꓹ ꓘꓶꓽ ꓖꓳꓽ ꓠꓬꓲˍ ꓓꓰꓽ ꓠꓴ ꓔꓯ ꓥꓪ ꓮꓽ ꓘꓶꓸ ꓠꓲꓹ ꓠꓵˍ ꓥ꓾ ꓠꓴ ꓔꓯ ꓥ ꓮꓽ ꓘꓶꓸ ꓠꓲꓹ ꓠꓵˍ ꓥ꓾ ꓕꓲ ꓦꓯꓹ ꓘꓶꓽ ꓛꓲ ꓐꓯ ꓥ ꓟꓲ ꓡꓯꓼ ꓫꓴ ꓤ ꓕꓲ ꓠꓶˍ ꓕꓲ ꓘꓰꓸ ꓤ ꓔꓯꓹ ꓢꓲ ꓕꓱ ꓡꓱ ꓖꓶˍ ꓟ ꓕꓯꓽ ꓢꓲ ꓟꓽ ꓒꓵꓽ꓿ ꓖꓳ ꓡꓱ ꓠꓬꓲ ꓡꓯꓼ ꓕꓲ ꓬꓰ ꓓꓳ ꓡ ꓟ ꓠꓬ ꓪ ꓜꓲ ꓒꓵꓽˍ ꓥ꓿ ꓘꓶꓽ ꓖꓳꓽ ꓫꓸ ꓕꓱˍ ꓟ ꓠꓬ ꓮ ꓠꓬꓲ ꓦ ꓘꓶꓽˍ ꓟꓵ ꓕꓱ ꓗꓹ ꓕꓲ ꓖꓼ ꓥꓳ ꓡꓯ꓿ ꓖꓳ ꓡꓱ ꓥ ꓟꓲ ꓳ' ꓟꓽ ꓬꓲ ꓒꓵꓽ ꓪꓴꓸ ꓠꓬ ꓟꓽ ꓙꓳ꓿ ꓖꓳ ꓟ ꓡꓰ ꓐꓰ ꓬꓰ-ꓢꓴ ꓙꓲ-ꓢꓴ ꓠꓬ ꓡꓴꓽ ꓘꓹ 4 ꓕꓱ 12 ꓝꓲꓸ ꓗꓪ ꓟꓬ ꓔꓶ ꓠꓬꓲ ꓟꓳꓻ ꓡ ꓝꓲˍ ꓟ ꓠꓬꓲꓸ ꓞꓹ ꓢꓴ ꓔꓯ ꓩꓴ ꓗꓷˍ ꓟ ꓪꓴꓽ ꓞꓹ ꓢꓴ ꓔꓯ ꓩꓴ ꓗꓷˍ ꓟ ꓕꓱ ꓡꓱ ꓫꓵꓽ ꓓꓳꓽ ꓢꓯꓼ ꓟꓬ ꓝꓸ ꓟ ꓣꓳ ꓔꓯ ꓠꓽ ꓢ-ꓓꓯ ꓠꓲ ꓠꓬꓲꓸ ꓟꓶ ꓡꓰ ꓞꓳꓹ ꓟꓶ ꓡꓰ ꓫꓵꓻ ꓟꓳ ꓞꓳꓹ ꓠꓷꓼ ꓟꓶ ꓡꓰ ꓫꓵꓽ ꓔꓯ ꓒꓶꓻ ꓩꓴ ꓡ ꓟ ꓬꓰ-ꓢꓴ ꓥꓳ ꓡꓰ꓿ ꓬꓲ ꓠꓬ ꓣꓳ ꓔꓯ ꓒꓶꓻ ꓡꓯ ꓖꓶ ꓣꓳ ꓟꓽ ꓓꓰꓽ ꓗꓴꓸ꓿ ꓢ-ꓓꓯ ꓠꓲ ꓞꓳꓹ ꓕꓲ ꓡꓳꓹ ꓟ ꓫꓵꓻ ꓡꓳꓹ ꓟ ꓟꓽ ꓓꓳ ꓟ ꓖꓶ ꓣꓳ ꓖꓶ ꓐꓯ ꓟꓽ ꓗꓴꓸ꓿ ꓐꓯ ꓟꓽ ꓗꓴꓸ ꓥ ꓟꓲ ꓬꓲ ꓣꓱꓽ ꓛꓰ ꓗꓪ ꓐꓰ ꓬꓲ ꓡꓯꓼ ꓫꓴ ꓖꓶ ꓡ ꓢꓲ ꓪꓴ-ꓢ ꓡꓯꓼ ꓫꓴ ꓗꓪ ꓐꓰ ꓣꓳ ꓔꓯ ꓢꓯꓼ ꓟꓬ ꓝꓸ ꓟ ꓶꓼ ꓓꓳ ꓫꓱꓹ ꓓꓳ ꓔꓯꓹ ꓖꓶ ꓡ ꓢꓲ ꓠꓲ ꓪꓴ-ꓢ ꓤ ꓠꓱ ꓒꓬꓱꓼ ꓡ ꓝꓲ꓾ ꓦ ꓡꓱ ꓢꓴ ꓒꓬꓱꓼ ꓡ ꓝꓲ꓿ ꓳ' ꓟ ꓬꓲ ꓡꓯꓼ ꓫꓴ ꓥꓳ ꓡꓯ꓿ ꓡꓯꓼ ꓫꓴ ꓐꓯˍ ꓟ ꓠꓬ ꓬꓲ ꓒꓵꓽ ꓟꓽ ꓐꓶ ꓐꓶ ꓖꓶ ꓡ ꓟ ꓠꓬ ꓡꓯꓼ ꓫꓴ ꓥ ꓫꓵ꓿ ꓬꓲ ꓒꓵꓽ ꓐꓶ ꓢꓲ ꓟ ꓠꓬ ꓪꓴꓻ ꓤ ꓟ ꓥꓳ꓿ ꓖꓳ ꓡꓱ ꓠꓬꓲ ꓬꓲ ꓒꓵꓽ ꓟꓽ ꓐꓶ ꓐꓶ ꓖꓶ ꓡ ꓟ ꓣꓳ ꓔꓯ ꓢꓯꓼ ꓟꓬ ꓚꓬꓴ ꓙ ꓡ꓿ ꓫꓵꓻ ꓓꓳ ꓗꓪ ꓐꓰ ꓣꓳ ꓔꓯ ꓡꓲꓹ ꓗꓷ ꓝꓲ ꓡ꓿ ꓫꓵꓻˍ ꓟ ꓟꓸ ꓟꓲ ꓟꓵ ꓛꓬꓼ ꓟꓵꓽ ꓗꓪ ꓐꓰ ꓣꓳ ꓔꓯ ꓚꓬꓴ ꓖꓶ ꓡ ꓢꓲ ꓪꓴ-ꓢ ꓤ ꓠꓱ ꓒꓬꓱꓼ ꓡ ꓝꓲ꓾ ꓙꓲ-ꓢꓴˍ ꓐꓰ ꓝꓱ ꓡꓰ ꓝꓲ꓿ ꓕꓱ ꓠꓬ ꓛꓲ ꓟ ꓠꓬ ꓬꓲ ꓒꓵꓽ ꓟꓽ ꓐꓯ ꓐꓯ ꓣꓳ ꓔꓯ ꓣꓱꓽ ꓛꓰ ꓗꓪ ꓐꓰ ꓔꓯꓹ ꓖꓶ ꓡ ꓟ ꓬꓰ-ꓢꓴ ꓬꓲ ꓡꓯꓼ ꓫꓴ ꓓꓽ ꓟ ꓥ ꓪ꓿ ꓖꓳ ꓡꓱ ꓥ ꓟꓲ ꓣꓳ ꓡꓰ ꓣꓳ ꓮꓸ ꓫꓵ ꓔꓯꓹ ꓓꓴ ꓥ꓿ ꓣꓳ ꓔꓯꓹ ꓠ ꓗꓹ ꓟ ꓠꓽ ꓬꓲ ꓕꓳ ꓪꓽ ꓔꓯ ꓠ ꓡꓳꓹ ꓟ ꓬꓳ-ꓦ 14 ꓕꓱ 15 ꓝꓲꓹ ꓗꓪ ꓠꓴ ꓪꓽ ꓥꓪ ꓔꓯ ꓠꓲꓹ ꓠꓵˍ ꓠꓬ ꓥꓪ ꓕꓳ ꓪꓽ ꓔꓯ ꓠꓴ ꓪꓽ ꓒꓵꓽ ꓛꓳˍ ꓥꓳ꓿ ꓥꓪ ꓡꓰ ꓐꓯ ꓖꓳ ꓡꓱ ꓠ ꓠꓹ ꓠꓬ ꓥꓪ ꓔꓯ ꓠꓲꓹ ꓠꓵˍ ꓟ ꓥꓳ ꓐꓯˍ ꓟ ꓬꓲ ꓟꓸ ꓟꓲꓽ ꓥ ꓡꓳ꓿ ꓥꓳ꓿ ꓬꓲ-ꓢ-ꓬ 6 ꓕꓱ 8 ꓝꓲꓸ ꓠꓯꓸꓼ ꓗꓪ ꓡꓳꓸ ꓠꓬ ꓕꓯ ꓪꓴ-ꓢ ꓠꓬ ꓬꓲ-ꓢ-ꓬ ꓑ ꓙꓽ ꓙ ꓡꓰ ꓥꓪ ꓠꓴꓽ ꓐꓱ ꓶ ꓟꓷꓽ ꓠꓷꓹ ꓡꓰ ꓟ ꓝꓸ ꓬꓰˍ ꓐꓯ ꓐꓯ ꓠꓴ ꓪ ꓳ ꓡꓰ ꓐꓯ ꓗꓹ ꓠꓬ ꓬꓲ-ꓢ-ꓬ ꓑ ꓙꓽ ꓕꓯ ꓢꓲ ꓒꓽꓳ ꓥꓪ ꓕ ꓔꓬ ꓡꓳ꓾ ꓥꓪ ꓙꓰˍ ꓥꓳ꓾ ꓥꓪ ꓔꓯ ꓝꓲ ꓡꓯ ꓐꓰ ꓕꓱ ꓡꓱ ꓐꓯ ꓖꓶ ꓡꓯꓼ ꓡꓳ ꓡꓳˍ ꓡꓰ ꓐꓯˍ꓿ ꓠꓬꓲꓸ ꓟꓲ ꓬꓲ ꓒꓵꓽ ꓒꓵꓽˍ ꓟ ꓤ ꓠꓱ ꓐꓴ ꓥ ꓟꓲ ꓮꓽ ꓐꓽˍ ꓟ ꓔꓯ ꓒꓵꓽˍ ꓡ ꓟꓽ ꓒꓵꓽˍ ꓡ ꓐꓯˍ ꓟ ꓠꓬ ꓮꓽ ꓐꓽꓳ ꓮꓸ ꓫꓵ ꓬꓰ ꓐꓯ꓾ ꓮ ꓟꓽꓳ ꓮꓸ ꓫꓵ ꓬꓰ ꓐꓯ ꓐꓯ ꓕꓯ ꓠꓬ ꓮ ꓟ ꓠꓲꓽ ꓟ ꓮꓽ ꓘꓶꓸ ꓢ꓾ ꓮꓽ ꓐꓽ ꓠꓲꓽ ꓟ ꓮꓽ ꓘꓶꓸ ꓢ ꓕꓲ ꓔ ꓥꓳ꓿ ꓖꓳ ꓡꓱ ꓥ ꓟꓲ ꓥ ꓜꓳꓽ ꓕꓱ ꓟ ꓬꓰ ꓠꓬ꓾ ꓮꓸ ꓟꓲꓽꓳ ꓕꓱ ꓟ ꓬꓰ ꓠꓬ꓾ ꓝꓲ ꓓꓰꓽ ꓝꓲ ꓛꓲ ꓟꓽ ꓝꓲ ꓖꓶ ꓕꓲ ꓫꓵꓽ ꓖꓶ ꓬꓰ ꓟꓽ ꓗꓴꓸ ꓕꓽ ꓠꓽ ꓮ ꓡ ꓤ ꓠꓱ ꓕꓱ ꓟ ꓠꓽ ꓪꓴꓸ ꓠꓶꓸ ꓟ ꓠꓽ ꓠꓲ ꓔꓯꓹ ꓔꓯꓹ ꓔꓲ ꓔ ꓢꓲꓽ ꓐꓷ ꓥ꓿ ꓓꓵꓽ ꓙꓽ ꓟꓽ ꓗꓴꓸ ꓔ ꓐꓷ꓿ ꓪꓴꓸ ꓠꓶꓸ ꓟ ꓖꓶ ꓟꓲꓽ ꓕꓯ ꓟꓽ ꓙꓰˍ ꓐꓷ꓿ ꓪꓴꓸ ꓡꓯꓼ ꓔꓬ ꓐꓷ꓿ ꓫꓵꓻ ꓞꓹ ꓐꓶ ꓐꓶ ꓓꓴ ꓬꓲꓼ ꓟꓶ ꓔꓬ ꓟ ꓑꓶꓸ ꓓꓴ ꓡꓵꓹ ꓖꓶ ꓕꓽ ꓢꓲ ꓔꓴ ꓡ ꓓꓰ ꓗꓹ ꓪ ꓫꓵꓽ ꓠꓽ ꓬꓲ ꓜꓶꓻ ꓗꓪ ꓕꓱ ꓔꓲꓸ ꓔ ꓚꓬꓼ ꓐꓯˍ ꓫꓸ ꓫꓵ ꓐꓷˍ ꓥꓳ꓿ ꓥ ꓜꓽ ꓥ ꓠꓱ ꓐꓴ ꓠꓽ ꓞꓳ ꓟꓶꓽ ꓠꓲꓹ ꓟ ꓗꓹ ꓟꓽ ꓛꓲ ꓕꓱ ꓡꓱ ꓔ ꓥꓳ꓿ ꓖꓳ ꓟ ꓡꓰ ꓐꓰ ꓢꓲ ꓒꓽ ꓬꓰ-ꓢꓴ ꓬꓲ ꓟꓲꓽ ꓗꓪ ꓣꓳꓽ ꓣꓱꓽ ꓙ ꓕꓯ ꓠꓴ ꓕꓱ ꓟ ꓬꓰ ꓠꓬ ꓖꓳ ꓟ ꓬꓰ ꓠꓬ ꓐꓯ ꓢꓲ ꓝꓲ ꓢꓲ ꓟꓽ ꓡꓯꓼ ꓧ ꓧ ꓬꓰˍ ꓟ ꓐꓰ ꓟꓽ ꓝꓲ ꓟꓶꓸ ꓕꓯ ꓗꓪ ꓡꓯꓼ ꓡꓳ ꓛꓲ ꓡꓳ ꓬꓰˍ ꓟ ꓠꓬ ꓟꓽ ꓝꓲ ꓟꓶꓸ ꓕꓯ ꓗꓪ ꓬꓰˍ ꓟ ꓠꓬꓽ ꓠ ꓒꓵꓽ꓿ ꓖꓳ ꓡꓱ ꓥ ꓟꓲ ꓟꓽ ꓡꓯꓼ ꓧꓹ ꓟ ꓟꓲ ꓒꓵꓽˍ ꓥꓳ꓿ ꓝꓲ ꓡ ꓕꓯ ꓬꓰˍ ꓟ ꓒꓵꓽˍ ꓥꓳ꓿ ꓝꓲ ꓡ ꓖꓶ ꓟꓽ ꓬꓰ ꓔꓴꓽ ꓔꓴ ꓔꓲ ꓓꓳꓽˍ ꓠꓴ ꓟ ꓠꓬ ꓮꓽ ꓙꓵ ꓕꓯ ꓘꓹ ꓟꓽ ꓒꓵꓽ ꓓꓴ ꓟ ꓗꓷ ꓡꓰ ꓓꓴ ꓟ ꓥ ꓪ꓿ ꓢꓲ ꓒꓽ ꓠꓬ ꓣꓳ ꓐꓱ ꓡꓯꓼ ꓡꓳ ꓡꓳˍ ꓡꓰ ꓖꓶ ꓓꓻ ꓓꓻˍ ꓡꓰ ꓬꓲ ꓔꓯ ꓕꓯꓼ ꓔꓶꓸ ꓗꓷ ꓢꓴ ꓔꓯ ꓡꓰ ꓠꓲ ꓢꓲ ꓥꓪ ꓔꓯ ꓢꓰꓼ ꓝꓴꓲ ꓟ ꓬꓲ ꓪꓽ ꓔꓯ ꓕꓽ ꓟꓯꓻ ꓝꓲ ꓐꓯ ꓗꓪ ꓛꓲ ꓠꓵꓻ ꓠꓲꓹ ꓓꓽ ꓟ ꓟꓳꓸ ꓖꓶ ꓢꓲ ꓣꓳ ꓔꓯ ꓠꓲꓹ ꓠꓵ ꓗꓷꓳ꓿ ꓠꓵꓻ ꓠꓲꓹ ꓡꓯꓼ ꓫꓴ ꓣꓳ ꓔꓯ ꓖꓶ ꓡ ꓗꓷꓳ꓿ ꓣꓳ ꓥ ꓟꓲ ꓬꓲ ꓔꓯ ꓠꓲꓹ ꓠꓵˍ ꓟ ꓑꓶꓸ ꓓꓴ ꓣꓳ ꓮꓸ ꓫꓵ ꓡꓯꓼ ꓫꓴ ꓢꓲ ꓒꓽ ꓐꓱ ꓶ ꓬꓲ ꓔꓯ ꓮꓸ ꓫꓵ ꓔꓯꓹ ꓖꓶ ꓙꓰ ꓐꓯ ꓠꓴ ꓟ ꓔꓯ ꓢꓲ ꓟꓲ ꓣꓳ ꓓꓵꓽ ꓙ ꓠꓬꓲ ꓢꓲ ꓒꓽ ꓠꓲꓹ ꓒꓴˍ ꓟ ꓠꓯꓸꓼ ꓗꓪ ꓤ ꓟꓳ ꓢꓲ ꓪꓴ-ꓢ ꓠꓯꓸꓼ ꓗꓪ ꓪꓴ-ꓢꓺꓳ꓾ ꓐꓹ ꓐ ꓪꓴ-ꓢꓺꓳ꓾ ꓠꓴ ꓙ ꓖꓴ ꓗꓪ ꓟꓽ ꓥꓳꓽ ꓙꓰ ꓠꓹ ꓟ ꓠꓴ ꓥꓪ ꓠꓴꓽ ꓔꓯ ꓙꓵꓽ ꓙ ꓡꓯ꓿ ꓥꓪ ꓠꓴꓽ ꓫꓸ ꓕꓱ ꓬꓰˍ ꓟ ꓙꓵꓽ ꓗꓪ ꓥ ꓟꓲ ꓠꓴ ꓠꓲꓹ ꓡꓶꓽ ꓔꓯ ꓜꓯꓻ ꓜꓳꓽ ꓡꓰ ꓠꓹ ꓟ ꓬꓰ ꓙ ꓡꓯ꓿ ꓮꓽ ꓟ ꓥꓪ ꓚꓲꓸ ꓛꓬ ꓢꓯꓼ ꓮꓽ ꓟ ꓟꓽ ꓓ ꓟ ꓠꓴ ꓥꓪ ꓠꓴꓽ ꓔꓯ ꓢꓯꓼ ꓧꓳꓽ ꓖꓶ ꓡꓯ꓿ ꓕꓱ ꓡꓱ ꓐꓯ ꓢꓲ ꓠꓲ ꓡꓯꓼ ꓡꓳ ꓛꓲ ꓡꓳ ꓡꓳˍ ꓡꓰ ꓢꓲ ꓒꓽ ꓠꓯꓸꓼ ꓗꓪ ꓬꓲ ꓕꓳ ꓪꓽ ꓠꓯꓸꓼ ꓗꓪ ꓬꓲ ꓐꓯ ꓘꓶꓽ ꓠꓯꓸꓼ ꓗꓪ ꓢꓯꓸ ꓔꓬ ꓳꓸ ꓟ ꓠꓬ ꓣꓳꓽ ꓠꓬ ꓮꓸ ꓫꓵ ꓔꓯꓹ ꓓꓴ ꓟꓽ ꓙꓳˍ ꓥ ꓟꓲ ꓪꓴ-ꓢ ꓔꓯ ꓙꓳ ꓒꓵꓽ ꓬꓲ ꓕꓳ ꓪꓽ ꓔꓯ ꓒꓵꓽ ꓛꓳ ꓕꓱ ꓟ ꓠꓽ ꓠꓲ ꓪꓴ-ꓢ ꓟꓲꓽ ꓙꓬ ꓗꓪ ꓒꓵꓽ ꓓꓰˍ ꓟ ꓥ ꓪ꓿ ꓖꓳ ꓡꓱ ꓠꓬꓲ ꓕꓶꓻ ꓡꓰ ꓚꓱꓹ ꓔꓯ ꓟꓳꓸ ꓡꓳꓸ ꓠꓬ ꓕꓯ ꓟꓽ ꓗꓷꓹ ꓶ ꓡꓰˍ ꓟ ꓠꓬ ꓕꓲ ꓕꓲ-ꓢ-ꓡꓳ-ꓠꓲ-ꓬ ꓕꓳ ꓶ 5 ꓕꓱ 17 ꓝꓲꓸ ꓗꓪ ꓥ ꓟꓲ ꓟꓽ ꓠꓽ ꓠ ꓪꓽ ꓘꓴ ꓐꓯˍ꓿ ꓮ ꓕꓯꓽ ꓟꓲ ꓜꓳꓽ ꓞꓹ ꓮ ꓕꓯꓽ ꓟꓲ ꓢꓲ ꓒꓽ ꓐꓰ ꓶꓼ ꓜ ꓕꓽ ꓔꓬ ꓐꓯˍ ꓟ ꓬꓲ ꓟꓸ ꓟꓲ ꓥ ꓪ꓿ ꓖꓳ ꓡꓱ ꓠꓬꓲ ꓕꓶꓻ ꓡꓰ ꓚꓱꓹ ꓔꓯ ꓟꓳꓸ ꓠꓬꓲꓽ ꓟ ꓡ ꓞꓳ ꓕꓶꓻ ꓡꓰ ꓚꓱꓹˍ ꓟꓲ ꓥ ꓪ꓿ ꓢꓲ ꓒꓽ ꓬꓰ-ꓢꓴˍ ꓐꓰ ꓣꓳ ꓕꓶꓻ ꓡꓰ ꓚꓱꓹ ꓔꓯ ꓟꓳꓸ ꓡꓳꓸ ꓠꓬ ꓕꓯ ꓠꓴ ꓡꓰ ꓠꓲꓹ ꓒꓴ ꓥꓪ ꓡꓰ ꓠꓲꓹ ꓒꓴ꓾ ꓠꓴ ꓡꓰ ꓥꓪ ꓔꓯ ꓠꓲꓹ ꓠꓵ ꓥꓪ ꓡꓰ ꓠꓴ ꓔꓯ ꓠꓲꓹ ꓠꓵ ꓕꓲ ꓔꓶꓹ ꓛꓳꓽ ꓡꓯꓽ ꓘꓳ ꓕꓽ ꓢꓲ ꓠꓲ ꓕꓲ ꓦꓲ ꓔꓬ ꓙꓲ ꓓꓴ ꓟ ꓥ ꓪ꓿ ꓖꓳ ꓟ ꓡꓰ ꓟꓽ ꓞꓲ ꓫꓸ ꓟ ꓥ ꓟꓲ ꓢ ꓟ ꓥ ꓟꓲ ꓕꓲ ꓓꓶꓽ ꓬꓰ ꓙꓰ ꓪꓴꓸ ꓓꓵꓽ ꓣꓴ ꓡꓯ ꓐꓯ ꓕꓽ ꓠꓽ ꓠꓴ ꓕꓲ ꓛꓱꓽ ꓗ ꓥ ꓕꓲ ꓛꓱꓽ ꓗ ꓠꓴ ꓮꓽ ꓓꓲꓽ ꓗ ꓗꓹ ꓠꓴ ꓮꓽ ꓓꓲꓽ ꓪ ꓕꓴ ꓠꓴ ꓮꓽ ꓓꓲꓽ ꓣꓴ ꓢꓲ ꓒꓽ ꓣꓳ ꓔꓯ ꓟꓽ ꓐꓯˍ ꓡꓯ꓿ ꓣꓳ ꓖꓶ ꓣꓳ ꓠꓴ ꓡꓰ ꓣꓳ ꓡꓯ ꓥ ꓡꓰ ꓣꓳ ꓥꓳ ꓕꓲ ꓓꓶꓽ ꓩꓴ ꓡꓯ ꓕꓲ ꓣꓳ ꓕꓲ ꓗ ꓗ ꓡꓯ ꓐꓯ ꓕꓯ ꓠꓽ ꓠꓲ ꓕꓲ ꓛꓳꓺꓼ ꓢꓯꓼ ꓕꓵꓼˍ ꓟ ꓫꓸ ꓥ ꓟꓲ ꓢ ꓥ ꓟꓲ ꓢꓲ ꓒꓽ ꓐꓰ ꓕꓲ ꓛꓳꓺꓼ ꓔꓬ ꓕꓽ ꓠꓽ ꓠꓲꓹ ꓢ ꓓꓴ ꓥ ꓪ꓿ ꓮ ꓕꓯˍ ꓟꓲ ꓬꓲˍ ꓐꓰ ꓕꓲ ꓞꓹ ꓬꓲ ꓡꓰ ꓝꓲ ꓟꓽ ꓛꓵ ꓛꓵ ꓟꓸ ꓟꓽ ꓛꓵ ꓛꓵ ꓜꓽ ꓕꓲ ꓗꓴ ꓙꓰ ꓕꓲ ꓟꓶꓽ ꓕꓲ ꓫꓵꓽ ꓙꓰ ꓕꓲ ꓮꓽ ꓠꓱ ꓞꓳ ꓟꓳꓽ ꓕꓱ ꓡꓱ ꓐꓯˍ ꓐꓯ ꓠꓲ ꓢꓪꓸ ꓠꓬꓲ ꓢꓪꓸ ꓠꓬꓲ ꓟ ꓜꓽ ꓕꓲ ꓗꓴ ꓙꓰ ꓟ ꓠꓬ ꓮꓽ ꓘꓶꓸ ꓟꓽ ꓕꓲˍ ꓥ꓿ ꓜꓽ ꓟꓶꓽ ꓠꓽ ꓠꓬ ꓔꓯ ꓕꓲˍ ꓟ ꓔꓯ ꓫꓱˍ ꓐꓯ ꓟꓽ ꓛꓵ ꓛꓵ ꓝꓲ ꓟꓽ ꓛꓵ ꓛꓵ ꓬꓰ ꓓꓳ ꓡ ꓟ ꓟꓲꓽ ꓠꓬ ꓮꓸ ꓓꓲꓽ ꓒꓵꓽˍ ꓥ꓿ ꓬꓲ ꓒꓵꓽˍ ꓟꓲ ꓮꓽ ꓘꓶꓸ ꓠꓯꓸ ꓥ꓿ ꓡꓯꓼ ꓡꓳ ꓡꓳ ꓔ ꓟ ꓠꓽ ꓪꓴ-ꓢ ꓮꓽ ꓘꓶꓸ ꓘꓳ ꓣꓴ ꓒꓵꓽˍ ꓐꓱ ꓡꓯ ꓖꓶ ꓟ ꓬꓯꓼ ꓬꓯꓼ ꓟꓽ ꓥ꓾ ꓟꓽ ꓓ ꓟꓽ ꓢ ꓟꓽ ꓥ꓿ ꓪꓴ-ꓢ ꓠꓽ ꓗꓹ ꓛꓲ ꓛꓲˍ ꓐꓰ ꓣꓱꓽ ꓙ ꓡ ꓢꓴ ꓔꓯ ꓘꓳ ꓣꓴˍ ꓡꓳ ꓐꓰ ꓠꓬꓲꓽ ꓘꓳ ꓡꓱ ꓕꓳ ꓕꓳ ꓶ ꓗꓴꓸ ꓕꓱ ꓛꓳꓼ ꓝꓲ ꓫꓵꓽ ꓝꓲ ꓗꓪ ꓕꓱ ꓡꓱ ꓐꓳ ꓔ ꓟ ꓐꓰ ꓕꓲ ꓡꓰ ꓠꓬꓲꓸ ꓟꓲ ꓢꓳ ꓗꓸ ꓟ ꓟꓸ ꓟꓲ ꓕꓱ ꓟ ꓠꓬ ꓟꓲ ꓠꓯ ꓗꓪ ꓕꓲ ꓦꓲ ꓡ ꓞꓳ ꓕꓶꓻ ꓡꓰ ꓚꓱꓹ ꓐꓰ ꓢꓲ ꓒꓽ ꓬꓰ-ꓢꓴˍ ꓐꓰ ꓘꓴ ꓜꓲ ꓞꓳ ꓕꓶꓻ ꓡꓰ ꓚꓱꓹ ꓔꓯ ꓟꓳꓸ ꓚꓲꓸ ꓚꓽ ꓢꓲ ꓢꓳ ꓡꓯꓽ ꓘꓳˍ ꓕꓯ ꓕꓱ ꓟꓬ ꓚꓱꓹ ꓥ ꓐꓷ ꓐꓯ ꓢꓲ ꓠꓲ ꓠ ꓠꓹ ꓘꓳ ꓣꓴ ꓟꓶ ꓢꓴ ꓮ ꓡꓲ ꓕꓲ ꓣꓳ ꓥ ꓟꓲ ꓢꓲ ꓒꓽ ꓐꓰ ꓟꓽ ꓐꓲ ꓟꓽ ꓗꓪ ꓖꓰ ꓠꓹ ꓟ ꓢꓲ ꓒꓽ ꓐꓰ ꓕꓶꓻ ꓡꓰ ꓠꓹ ꓟ ꓢꓯꓼ ꓕꓵꓼ ꓓꓴ ꓬꓰ ꓡꓯ ꓐꓯ ꓢꓲ ꓠꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓚꓳꓹ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓙꓽ ꓗꓴ ꓢꓴ ꓥꓪ ꓠꓴꓽ ꓐꓹ ꓐ ꓪꓴ-ꓢ ꓔꓯ ꓥꓳꓽ ꓠꓬꓲꓽ ꓔꓱꓹ ꓗꓪ ꓐꓰ ꓥꓪ ꓠꓴꓽ ꓙꓻ ꓡꓯꓽ ꓘꓳ ꓗꓷ ꓪ꓿ ꓟꓲ ꓠꓯ ꓗꓪ ꓞꓳ ꓝꓴꓲ ꓪꓽ ꓝꓴꓲ ꓚꓱꓹ ꓗꓪ ꓕꓶꓻ ꓡꓰ ꓚꓱꓹˍ ꓐꓰ ꓕꓲ ꓞꓲꓼ ꓕꓲ ꓑ ꓢꓲ ꓒꓽ ꓬꓰ-ꓢꓴ ꓮ ꓐꓲ ꓘꓴ ꓜꓲ ꓞꓳ ꓐꓴ ꓕꓶꓻ ꓡꓰ ꓚꓱꓹ ꓮ ꓡꓲ ꓥ ꓟ ꓔꓯ ꓟꓳꓸ ꓙꓻ ꓡꓯꓽ ꓘꓳ ꓗꓷ ꓕꓯ ꓠꓲꓹ ꓟ ꓠꓯꓸꓼ ꓗꓪ ꓚꓵꓹ ꓔ ꓢꓲ ꓠꓲ ꓢꓲ ꓒꓽ ꓐꓰ ꓟꓽ ꓐꓲ ꓟꓽ ꓗꓪ ꓖꓰ ꓠꓹ ꓟ ꓢ ꓐꓴ ꓛꓲ ꓤ ꓒꓴꓸ ꓡꓰ ꓑꓴ ꓠꓹ ꓟ ꓮ ꓕꓯꓽ ꓟꓲ ꓧꓪꓸ ꓛꓲ ꓙꓽ ꓖꓶ ꓔ ꓐ ꓡ ꓝꓲ ꓐꓹ ꓐꓳ ꓠꓴ ꓔꓯ ꓫꓸ ꓟ ꓐꓯ ꓖꓴ ꓟꓽ ꓓ꓿ ꓟꓸ ꓟꓲ ꓕꓱ ꓟ ꓕꓽ ꓟꓲ ꓡꓰ ꓝꓲ ꓚꓲ ꓛꓬ ꓟꓽ ꓟꓲ ꓡꓰ ꓡꓰ ꓚꓲ ꓛꓬ ꓛꓳ ꓫꓱꓽ ꓔꓬ ꓠꓬ ꓛꓳꓽ ꓒꓯꓹ ꓛꓳꓽ ꓤ ꓔꓯ ꓥ ꓟꓲ ꓐꓱ ꓖꓶ ꓟꓸ ꓖꓶ ꓗꓴꓸ ꓡ ꓝꓲ ꓫꓸ ꓟꓴ꓿ ꓟꓽ ꓟꓲ ꓡꓰ ꓠꓹ ꓟ ꓐꓱ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿